ꓣꓳ ꓢꓴ ꓔꓯ ꓢꓳ ꓢꓲ ꓠ ꓠꓽ ꓗꓷ ꓔꓲ ꓟ ꓠꓬ ꓬꓲ ꓜꓲ ꓚꓲ ꓔ ꓐꓯ ꓟ ꓥ꓿ ꓚꓲ ꓔ ꓠꓯꓹ ꓟ ꓠꓬ ꓬꓲ ꓐꓳ ꓡꓰ ꓝꓮꓲ ꓕꓲ ꓫꓵꓽ ꓠꓬ ꓠꓬꓲꓽ ꓢ ꓧꓪ ꓐꓯ ꓔ ꓟ ꓐꓯ ꓘꓶꓽ꓿ ꓝꓮꓲ ꓕꓲ ꓫꓵꓽ ꓠꓬ ꓫꓸ ꓕꓱ ꓚꓱꓹ ꓥ꓿ ꓫꓸ ꓕꓱ ꓚꓱꓹ ꓝꓸ ꓡꓯꓽ ꓘꓳ ꓟ ꓐꓯ ꓘꓶꓽ꓿ ꓬꓲ ꓟꓶꓽ ꓗꓪ ꓕꓲ ꓘꓶꓽ ꓐꓯ ꓔꓲ ꓟ ꓠꓬ ꓙꓲ ꓖꓴ ꓟꓳꓸ ꓖꓶˍ ꓟ ꓐꓯ ꓘꓶꓽ ꓥ꓿ ꓬꓲ ꓙꓲ ꓖꓴ ꓟꓳꓸ ꓖꓶˍ ꓟ ꓐꓯ ꓘꓶꓽ ꓐꓯˍ ꓟ ꓠꓬ ꓖꓳ ꓕꓯ ꓥ ꓠꓬ ꓞꓼ ꓐꓲ ꓐꓯ ꓠꓴ ꓟ ꓡꓱ ꓫꓵꓽ ꓥ꓿ ꓕꓱ ꓟ ꓗꓸ ꓠꓯꓸ ꓠꓬ ꓬꓲ ꓔꓶꓸ ꓖꓴ ꓟꓳꓸ ꓖꓶˍ ꓟ ꓔꓯ ꓚꓲ ꓔ ꓠ ꓗꓹ ꓥ ꓥ꓿ ꓔꓯ ꓥꓳꓽ ꓐꓯ ꓠꓬ ꓐ-ꓐꓲ-ꓡꓶ ꓐꓯˍ ꓟ ꓥ꓿ ꓐ-ꓐꓲ-ꓡꓶ ꓐꓯˍ ꓟ ꓮ-ꓐ-ꓡ-ꓦ ꓦꓬꓼ ꓠꓬꓲ ꓗꓪ ꓠꓬ ꓡꓰ ꓐꓯˍ ꓟꓲ-ꓢꓳ-ꓑꓳ-ꓔ-ꓟꓲ ꓕꓱ ꓡꓱ ꓐꓯˍ ꓥ꓿ ꓮ-ꓐ-ꓡ-ꓦ ꓦꓬꓼ ꓠꓬꓲ ꓟꓲ-ꓢꓳ-ꓑꓳ-ꓔ-ꓟꓲ ꓟꓵꓽ ꓗꓸ ꓠꓯꓸ ꓠꓬ ꓐ-ꓐꓲ-ꓡꓶ ꓟꓵꓽ꓿ ꓔꓯ ꓟꓲ-ꓢꓳ-ꓑꓳ-ꓔ-ꓟꓲ ꓐꓯ ꓖꓶ ꓐ-ꓐꓲ-ꓡꓶ ꓐꓯ ꓖꓶ ꓕꓲ ꓟꓵꓽ ꓬꓲ ꓟꓲ ꓟ ꓟꓽ ꓪꓽ ꓡꓯꓽ ꓘꓳ ꓥ꓿ ꓕꓱ ꓡꓱ ꓑ ꓖꓶ ꓫꓵꓽ꓿ ꓠꓬꓲꓸ ꓠꓬꓲ ꓟ ꓦꓬꓼ ꓠꓬꓲ ꓗꓪ ꓠꓬ ꓡꓰ ꓐꓯˍ ꓲ-ꓣ ꓟꓵꓽ ꓕꓱ ꓡꓱ ꓐꓯˍ ꓥ꓿ ꓮꓽ ꓠꓱ ꓕꓯ ꓟ ꓐ-ꓐꓲ-ꓡꓶ ꓙꓳ ꓖꓳ ꓠꓬ ꓠꓬꓲꓸ ꓠꓬꓲ ꓠꓬ ꓐꓯꓼ ꓡꓳ ꓒꓱ ꓲ-ꓣ ꓟꓵꓽ ꓗꓪ ꓕꓱ ꓡꓱ ꓙꓳˍ ꓥ꓿ ꓖꓳ ꓟ ꓡꓰ ꓐꓰ ꓬꓲ ꓔꓶꓸ ꓖꓴ ꓟꓳꓸ ꓖꓶˍ ꓟ ꓐꓯ ꓘꓶꓽ ꓕꓲ ꓘꓶꓽ ꓟꓶ ꓡꓶ ꓕꓯ ꓬꓲ ꓔꓶꓸ ꓖꓳ ꓟ ꓔꓯ ꓣꓳ ꓢꓷꓸ ꓡꓰ ꓕꓯ ꓚꓲ ꓚ ꓠꓸ ꓥ ꓥ꓿ ꓕꓱ ꓟ ꓮꓸ ꓫꓵ ꓟꓵꓽ ꓙꓳˍ ꓖꓳ ꓕꓯ ꓮ ꓡꓲ ꓐꓯˍ ꓟꓶ ꓡꓰ ꓮ ꓡꓲ ꓐꓯˍ ꓐꓯˍ ꓟ ꓥ꓿ ꓬꓲ ꓔꓶꓸ ꓔꓯ ꓚꓲ ꓚ ꓠꓸ ꓫꓵꓽ ꓥ ꓥ꓿ ꓬꓴ-ꓔ ꓟꓵꓽ ꓟꓽ ꓘꓳ ꓕꓳ ꓶ 1 ꓕꓱ 5 ꓝꓲ ꓗꓪ ꓠꓬ ꓬꓴ-ꓔ ꓟꓵꓽ ꓕꓱ ꓡꓱ ꓐꓯˍ ꓥ꓿ ꓬꓴ-ꓔ ꓟꓵꓽ ꓐꓯ ꓕꓯ ꓮ ꓡꓲ ꓗꓪ ꓗꓷ ꓡꓰ꓿ ꓬꓲ-ꓢꓷ-ꓡꓰ ꓟꓵꓽ ꓔꓯ ꓓꓵꓽ ꓙ ꓬꓴ-ꓔ ꓟꓵꓽ ꓐꓯ ꓠꓬ ꓮ ꓡꓲ ꓗꓪ ꓗꓷ ꓡꓰ꓿ ꓙꓳ ꓑꓳ ꓕꓲ ꓕꓱ ꓟ ꓔꓯ ꓐꓯ ꓔꓬ ꓥ ꓬꓴ-ꓔ ꓟꓵꓽ꓿ ꓮ ꓕꓯ ꓬꓴ-ꓔ ꓟꓵꓽ ꓐꓯ ꓕꓯ ꓮ ꓡꓲ ꓗꓪ ꓐꓯ ꓫꓵꓽ ꓥ ꓐꓯ ꓕꓯ ꓟꓵꓽ ꓙꓱꓽ ꓗꓪ ꓔꓱꓹ ꓠꓬꓲ ꓥ꓿ ꓮ ꓕꓯ ꓙꓳ ꓑꓳ ꓕꓲ ꓕꓱ ꓟ ꓔꓯ ꓬꓴ-ꓔ ꓟꓵꓽ꓿ ꓕꓯ ꓗꓪ ꓞꓼ ꓐꓳ ꓬꓰ ꓡꓳ ꓐꓱ ꓕꓱ ꓡꓱ ꓐꓯ ꓠꓬ ꓮ ꓡꓲ ꓗꓪ ꓡꓳꓸ ꓠꓬꓲ ꓠ ꓗꓹ꓿ ꓬꓴ-ꓔ ꓟꓵꓽ ꓗꓪ ꓙꓳˍ ꓥꓳ ꓥ ꓞꓼ ꓐꓳ ꓬꓰ ꓡꓳ ꓐꓱ ꓖ-ꓡꓲ-ꓡꓲ ꓗꓪ ꓐꓰ ꓡꓻˍ ꓟ ꓬꓴ-ꓔ ꓠꓯ ꓬꓰ ꓠꓬ ꓞꓼ ꓐꓳ ꓬꓰ ꓡꓳ ꓐꓱ ꓗꓪ ꓬꓰ ꓓꓵꓽ ꓡ꓿ ꓬꓲ ꓞꓼ ꓐꓳ ꓬꓰ ꓡꓳ ꓐꓱ ꓕꓱ ꓟ ꓔꓯ ꓠꓲꓸ ꓐꓯ ꓕꓲ ꓟꓲ ꓐꓯ ꓔ ꓫꓵꓽ ꓙꓳ ꓟꓽ ꓙꓳ꓿ ꓫꓵꓻ ꓬꓰ ꓡꓳ ꓐꓱ ꓕꓱ ꓡꓱ ꓐꓯˍ ꓥ꓿ ꓞꓼ ꓐꓳ ꓬꓰ ꓡꓳ ꓐꓱ ꓔꓯ ꓫꓵꓻ ꓬꓰ ꓡꓳ ꓐꓱ ꓐꓯˍ ꓫꓵꓽ꓿ ꓮꓸ ꓫꓵ ꓑꓳꓸ ꓓꓴ ꓫꓵꓻ ꓬꓰ ꓡꓳ ꓐꓱ ꓐꓯˍ꓿ ꓖ-ꓡꓲ-ꓡꓲ ꓕꓲ ꓠꓯ ꓬꓲ ꓖ-ꓡꓲ-ꓡꓲ ꓗꓪ ꓐꓰ ꓡꓻˍ ꓟ ꓬꓴ-ꓔ ꓠꓯ ꓬꓲ ꓕꓲ ꓡꓳ ꓡꓱꓸꓼ ꓗꓪ ꓥꓪꓸ ꓔꓬ ꓫꓵꓽ꓿ ꓖ-ꓡꓲ-ꓡꓲ ꓬꓰ ꓐꓱ ꓗꓪ ꓟꓲ ꓥꓪꓸ ꓔꓬ ꓫꓵꓽ꓿ ꓮ ꓡꓲ ꓟꓲ ꓞꓼ ꓐꓳ ꓬꓰ ꓡꓳ ꓐꓱ ꓫꓵꓻ ꓬꓰ ꓡꓳ ꓐꓱ ꓗꓪ ꓛꓲ ꓡ ꓔꓯ ꓮꓸ ꓫꓵ ꓡꓰ ꓟꓽ ꓔꓬ꓿ ꓥꓪꓸ ꓕꓲ ꓟꓹ ꓟꓲ ꓟꓽ ꓙꓳ꓿ ꓢꓯꓸ ꓫꓵꓽ ꓕꓲ ꓟꓹ ꓟꓲ ꓟꓽ ꓙꓳ꓿ ꓮ ꓡꓲ ꓗꓷ ꓡꓰ ꓐꓯ ꓕꓯ ꓠꓯ ꓣꓱ ꓕꓲ ꓕꓲ ꓡꓳ ꓮꓽ ꓙꓵ ꓡꓱꓸꓼ ꓠꓬ ꓥꓪ ꓔꓬ ꓫꓵ ꓞꓼ ꓐꓳ ꓠꓯ ꓬꓰ ꓟꓽ ꓥ ꓥ꓿ ꓖꓳ ꓡꓱ ꓟꓲ ꓕꓱ ꓗꓪ ꓞꓼ ꓐꓳ ꓬꓰ ꓡꓴꓽ ꓐꓱ ꓗꓪ ꓛꓲ ꓔꓯ ꓞꓼ ꓐꓳ 30% ꓙꓳˍ ꓙꓰ ꓔꓴ ꓪ꓿ 100 ꓩꓴ ꓗꓪ ꓐꓰ 30 ꓩꓴ ꓟ ꓠꓬ ꓞꓼ ꓐꓳ ꓡꓯꓼ ꓠꓬꓲ ꓕꓱ ꓡꓱ ꓕꓱ ꓡꓱ ꓠꓯ ꓞꓼ ꓐꓳ ꓬꓰ ꓡꓴꓽ ꓐꓱ ꓕꓱ ꓡꓱ ꓔꓳꓹ ꓗꓷ ꓢꓲ ꓕꓱ ꓡꓱ ꓣꓴ ꓓꓳ ꓡ ꓕꓽ ꓠꓬ ꓞꓼ ꓐꓳ ꓡꓰ꓿ ꓮ ꓕꓯ ꓕꓱ ꓗꓪ ꓠꓴ ꓑ-ꓡ-ꓢꓲ-ꓔꓲ ꓪꓴꓸ ꓖꓳ ꓡꓳ ꓙꓳˍ ꓥꓳ ꓐꓯ ꓥ꓿ ꓟꓲꓽ ꓦꓲ ꓒꓴꓽ ꓢꓲ ꓪꓴꓸ ꓖꓳ ꓡꓳ ꓙꓳˍ ꓐꓯ ꓠꓬ ꓕꓱ ꓟ ꓒꓴꓽ ꓢꓲ ꓠꓯ ꓙꓲ ꓟ ꓗꓪ ꓕꓱ ꓡꓱ ꓥꓪ ꓕꓱ ꓡꓱ ꓔ ꓢꓲ ꓕꓳ ꓵ ꓠꓬꓲ ꓠꓸ ꓫꓵ꓿ ꓘꓳꓽ ꓓꓳ ꓘꓳꓽ ꓢꓲ ꓔ ꓠꓬꓲ ꓪ ꓡꓰ ꓔ ꓫꓵ꓿ ꓕꓯꓽ ꓢꓲ ꓗꓪ ꓐꓴ ꓡ ꓫꓵ꓿ ꓚꓴ ꓑꓳ ꓟꓽ ꓓꓰ ꓡꓳ ꓫꓵ ꓥ꓿ ꓮꓸ ꓫꓵ ꓑꓳ ꓓꓴ ꓟꓯꓸ ꓞꓼ ꓐꓳ ꓟ 30% ꓙꓳˍ ꓫꓵ꓿ ꓮ ꓕꓯ ꓮꓸ ꓫꓵ ꓢꓯꓸ ꓫꓵ ꓡꓰ ꓟꓽ ꓔꓬ꓿ ꓖꓳ ꓟ ꓑꓳ ꓓꓴ ꓫꓵꓻ ꓬꓰ ꓡꓴꓽ ꓐꓱ ꓕꓱ ꓡꓱ ꓐꓯˍ ꓫꓵ꓿ ꓢꓯꓸ ꓫꓵ ꓟꓽ ꓙꓳ ꓟ ꓬꓰ ꓡꓴꓽ ꓐꓱ꓿ ꓝꓮꓲ ꓠꓬ ꓬꓰ ꓡꓴꓽ ꓐꓱ ꓕꓱ ꓟ ꓠꓬ ꓟꓲ ꓠꓯ ꓗꓪ ꓵ ꓡꓳꓹ ꓬꓰ ꓟ ꓬꓰ ꓡꓴꓽ ꓐꓱ ꓠꓯꓸ ꓘꓪ ꓟꓲ ꓵ ꓫꓵ꓿ ꓮꓸ ꓫꓵ ꓑꓶꓸ ꓓꓴ ꓕꓱ ꓡꓱ ꓗꓷ ꓡꓰ ꓐꓯ ꓕꓯ ꓞꓼ ꓐꓳ ꓬꓰ ꓡꓴꓽ ꓐꓱ ꓮ ꓡꓲ ꓑꓶꓸ ꓗꓪ ꓛꓲ ꓕꓯ ꓠꓬ ꓢꓳ-ꓓꓳ-ꓟ ꓖꓳ-ꓟꓳ-ꓣ ꓮ ꓠꓱ ꓕꓯ ꓪꓴ-ꓢ ꓡꓰ ꓮ ꓔꓳ ꓛꓴ ꓗꓷ ꓟ ꓡꓳ ꓒꓱ ꓥ ꓣꓳ꓿ ꓮ ꓕꓯ ꓖꓳ ꓟ ꓑꓶꓸ ꓓꓴ ꓕꓱ ꓗꓪ ꓠꓬ ꓞꓼ ꓐꓳ ꓬꓰ ꓡꓴꓽ ꓐꓱ ꓑꓶꓸ ꓡꓰ ꓟ ꓑꓶꓸ ꓓꓴ ꓮꓸ ꓙꓵ ꓕꓲ ꓡꓳ ꓡꓱꓸ ꓥꓪ ꓔꓬ ꓟꓲ ꓕꓱ ꓘꓪ ꓥꓪ ꓟꓽ ꓔꓬ꓿ ꓢꓯꓸ ꓫꓵꓽ ꓮꓸ ꓫꓵˍ ꓟꓲ ꓟꓽ ꓔꓬ꓿ ꓖꓳ ꓡꓱ ꓗꓷ ꓬꓰ ꓥ꓿ ꓖꓳ ꓡꓱ ꓠꓬ ꓬꓲ ꓔꓶꓸ ꓬꓲ ꓔꓶꓸ ꓕꓱ ꓡꓱ ꓫꓵꓽ ꓔꓯ ꓣꓳ ꓟꓳˍ ꓕꓯ ꓚꓲꓸ ꓔ ꓠ ꓗꓹ ꓥ ꓥ꓿ ꓢꓲ ꓠꓬꓲ ꓧꓪ ꓟꓲ ꓠꓬꓲ ꓮꓸ ꓫꓵ ꓔꓯ ꓐꓯ ꓐꓯˍ ꓟ ꓥ꓿ ꓟ-ꓘꓳ ꓕꓳ ꓶ 1 ꓕꓱ 9 ꓝꓲꓸ ꓗꓪ ꓠꓬ ꓠꓽ ꓢ ꓡꓱ ꓕꓱ ꓡꓱ ꓐꓯˍ ꓥ꓿ ꓠꓽ ꓢ ꓡꓱ꓿ ꓠꓽ ꓢ ꓡꓱ ꓐꓯ ꓕꓯ ꓣꓳ ꓟꓵꓽ ꓐꓬꓱꓽ ꓗꓪ ꓡꓳꓸ ꓠꓬꓲ ꓠ ꓗꓹ ꓟꓽ ꓗꓹ꓿ ꓟꓵꓽ ꓐꓬꓱꓽ ꓗꓪ ꓡꓳꓸ ꓠꓬꓲ ꓠ ꓗꓹ ꓫꓵꓽ ꓑꓶꓸ ꓓꓴ ꓐꓯ ꓠꓬ ꓬꓰ-ꓢꓴ ꓠꓬ ꓠꓽ ꓢ ꓡꓱ ꓗꓪ ꓔꓬ ꓪꓴꓽ ꓡ ꓥ ꓕꓱ ꓡꓱ ꓐꓯ ꓫꓵꓽ ꓥ꓿ ꓮ ꓕꓯ ꓠꓽ ꓢ ꓡꓱ ꓮ ꓡꓲ ꓗꓪ ꓥ ꓐꓯ ꓟ ꓢꓷꓸ ꓠꓽ ꓟ ꓠꓬ ꓟꓵꓽ ꓐꓬꓱꓽ ꓗꓪ ꓔꓱꓹ ꓠꓬꓲ ꓟꓲ ꓕꓱ ꓟ ꓔꓯ ꓚꓲꓸ ꓗꓷ ꓔ ꓕꓱ ꓡꓱ ꓐꓯ ꓫꓵꓽ ꓥ꓿ 1 ꓕꓱ 19 ꓝꓲꓸ ꓗꓪ ꓟ-ꓘꓳ 1 ꓕꓱ 19 ꓝꓲꓸ ꓗꓪ ꓠꓬ ꓖ-ꓡꓲ-ꓡꓲ ꓬꓰ ꓡꓴꓽ ꓐꓱ ꓕꓱ ꓡꓱ ꓐꓯ ꓔ ꓥ꓿ ꓖ-ꓡꓲ-ꓡꓲ ꓬꓰ ꓡꓴꓽ ꓐꓱ ꓐꓯ ꓕꓯ ꓕꓱ ꓕꓲ ꓟ ꓟ ꓔꓯ ꓐꓯ ꓔꓬ ꓥ꓿ ꓖ-ꓡꓲ-ꓡꓲ ꓗꓪ ꓐꓰ ꓬꓰ ꓓꓳ ꓡ ꓟ ꓠꓬ ꓬꓴ-ꓔ ꓠꓯꓹ ꓬꓰ꓿ ꓮ ꓕꓯ ꓗꓪ ꓠꓬ ꓬꓲꓻ ꓐꓱ ꓓꓽ ꓟ ꓠꓬ ꓬꓰ-ꓢꓴ ꓐꓰ ꓬꓲ ꓛꓳꓽ ꓒꓯꓹ ꓐꓴ ꓥꓪꓸ ꓧꓪ ꓖꓴ ꓥ꓿ ꓔ ꓐꓽ ꓗꓳ ꓐꓽ ꓙꓰ ꓢꓲ ꓥꓪꓸ ꓢꓰꓼ ꓤ ꓖꓴ ꓥ꓿ ꓬꓲꓻ ꓐꓱ ꓕꓱ ꓟ ꓔꓯ ꓠꓱꓸ ꓐꓯꓼ ꓕꓲ ꓟꓲ ꓐꓯ ꓔ ꓫꓵꓽ ꓙꓳ ꓟꓽ ꓙꓳ꓿ ꓶꓼ ꓓꓳ ꓕꓳ ꓶ ꓗꓪ ꓠꓴ ꓪꓽ ꓵ ꓕꓯ ꓙꓳˍ ꓥꓳ꓿ ꓠꓱꓸ ꓐꓯꓼ ꓕꓲ ꓟꓲ ꓡꓰ ꓫꓵꓽ ꓙꓳˍ꓿ ꓕꓲ-ꓐꓲ-ꓡꓲ-ꓬ ꓬꓲꓻ ꓡꓴꓽ ꓐꓱ ꓟꓲ ꓐꓯˍ ꓥ꓿ ꓕꓲ-ꓐꓲ-ꓡꓲ-ꓬ ꓠꓬ ꓮꓽ ꓟ ꓔꓯ ꓐꓯ ꓫꓵꓽ ꓥ꓿ ꓣꓳ-ꓟ ꓪ ꓔꓲ ꓕꓲ-ꓐꓲ-ꓡꓴ ꓕꓲ-ꓐꓲ-ꓡꓲ-ꓬ ꓥ꓿ ꓬꓴ-ꓔ ꓮ ꓡꓲ ꓐꓯ ꓠꓬ ꓖ-ꓡꓲ-ꓡꓲ ꓬꓲꓻ ꓡꓴꓽ ꓐꓱ ꓬꓲ ꓘꓶꓽ ꓗꓪ ꓕꓲ-ꓐꓲ-ꓡꓲ-ꓬ ꓐꓯˍ ꓟ ꓡꓳ ꓒꓱ ꓕꓲ ꓟ ꓙꓳˍ ꓥ꓿ ꓮ ꓕꓯ ꓡꓳ ꓒꓱ ꓖꓳ ꓟ ꓠꓽ ꓠꓲ ꓣꓳ ꓟ ꓪ ꓔꓲ ꓬꓲ ꓟꓬꓱ ꓟꓬꓱ ꓗꓷ ꓔ ꓫꓵꓽ꓿ ꓮ ꓡꓲ ꓠꓬ ꓕꓲ-ꓐꓲ-ꓡꓲ-ꓬ ꓬꓲꓻ ꓡꓴꓽ ꓐꓱ ꓐꓯˍ ꓟꓲ ꓖ-ꓡꓲ-ꓡꓲ ꓬꓲꓻ ꓡꓴꓽ ꓐꓱ ꓥ ꓫꓵꓽ꓿ ꓝꓮꓲ ꓕꓲ ꓟꓬꓱ ꓙꓳˍ ꓢꓯꓼ ꓡꓰ ꓐꓯˍ ꓖꓯ-ꓠꓯ-ꓢ-ꓣꓯ ꓕꓱ ꓡꓱ ꓐꓯ ꓔ ꓥ꓿ ꓝꓮꓲ ꓕꓲ ꓟꓬꓱ ꓖꓯ-ꓠꓯ-ꓢ-ꓣꓯ ꓬꓲꓻ ꓡꓴꓽ ꓐꓱ ꓐꓯˍ ꓗꓷ ꓖ-ꓡꓲ-ꓡꓲ ꓬꓲꓻ ꓡꓴꓽ ꓐꓱ ꓥ ꓫꓵꓽ꓿ ꓬꓲ ꓟꓸ ꓟꓲ ꓠꓬ ꓠꓲꓹ ꓟ ꓬꓲꓻ ꓡꓴꓽ ꓐꓱ ꓐꓯˍ ꓫꓵꓽ꓿ ꓮ ꓡꓲ ꓐꓯ ꓠꓬ ꓖ-ꓡꓲ-ꓡꓲ ꓬꓲꓻ ꓡꓴꓽ ꓐꓱ ꓕꓱ ꓟ ꓠꓬ ꓬꓲ ꓟꓬꓱꓽ ꓐꓬꓱꓼ ꓗꓪ ꓠꓬ ꓠꓲꓹ ꓟ ꓙꓱꓽ ꓡꓰ ꓔꓳ ꓫꓵꓽ꓿ ꓮ ꓕꓽ ꓟ ꓔꓯ ꓬꓲꓻ ꓡꓴꓽ ꓐꓱ ꓕꓲ ꓟ ꓟ ꓔꓯ ꓟꓲ ꓬꓲ ꓟꓲ ꓢ ꓟꓬꓽ ꓟꓲ ꓕꓱ ꓡꓱ ꓐꓳ ꓔ ꓫꓵꓽ꓿ ꓖꓳ ꓡꓱ ꓠꓬꓲ ꓬꓲ ꓟꓲ ꓟꓳꓻ ꓔꓯ ꓚꓲ ꓗꓷ ꓔ ꓠ ꓗꓹ ꓥ ꓕꓱ ꓡꓱ ꓐꓯ ꓫꓵꓽ ꓥ꓿ ꓟꓽ ꓢꓷꓸ ꓟ ꓐꓯ ꓘꓶꓽ ꓙꓳˍ ꓟꓲ ꓚꓲ ꓔ ꓥ꓿ ꓬꓲ ꓟꓸ ꓟꓲ ꓟꓽ ꓢꓷꓸ ꓔꓳ ꓫꓵꓽ ꓐꓯ ꓘꓶꓽ ꓥ꓿ ꓵ ꓟꓶ ꓡꓰ ꓕꓯ ꓚꓲ ꓗꓷ ꓔ ꓐꓯ ꓫꓵꓽ ꓥ꓿ ꓟꓽ ꓢꓷꓸ ꓔꓳ ꓫꓵꓽ ꓐꓯ ꓘꓶꓽ ꓬꓲ ꓟꓸ ꓟꓲ ꓟꓽ ꓢꓷꓸ ꓫꓵꓽ ꓐꓯ ꓘꓶꓽ ꓵ ꓟꓶ ꓕꓯ ꓟꓲ ꓚꓲ ꓔ꓿ ꓚꓲ ꓔ ꓢꓲ ꓠꓬꓲ ꓬꓲ ꓟꓸ ꓟꓲ ꓧꓪ ꓡꓳꓸ ꓠꓬꓲ ꓥ꓿ ꓔꓯ ꓥꓳꓽ ꓐꓯ ꓠꓬ ꓟ-ꓘꓳ 1 ꓕꓱ 4 ꓝꓲꓸ ꓗꓪ ꓖꓳ ꓓꓱ ꓔꓲꓹ ꓕꓱ ꓡꓱ ꓐꓯˍ ꓥ꓿ ꓖꓳ ꓓꓱ ꓔꓲꓹ ꓐꓯ ꓕꓯ ꓟꓽ ꓟꓴ ꓝꓴ ꓢꓴ ꓠꓬ ꓟꓽ ꓢꓷꓸ ꓥ꓿ ꓦ ꓡꓱ ꓢꓴ ꓠꓬ ꓖꓳ ꓓꓱ ꓔꓲꓹ ꓮ ꓡꓲ ꓔꓲꓹ ꓐꓯˍ ꓟ ꓢꓷꓸˍ꓿ ꓮ ꓠꓱ ꓕꓯ ꓧꓪꓽ ꓒꓴ ꓟꓵꓽ ꓗꓪ ꓙꓲ-ꓢꓴ ꓘꓴ ꓜꓲ ꓞꓳ ꓕꓱ ꓟ ꓬꓲ ꓪꓴꓸ ꓧꓹ ꓓꓳ ꓡ ꓕꓯ ꓮ-ꓡꓯ-ꓢꓯ-ꓓꓷ ꓘꓯ-ꓐꓳ ꓐꓯˍ ꓟ ꓥ꓿ ꓬꓲ-ꓡꓲ-ꓢ-ꓓ ꓘꓯ-ꓐꓳ ꓟ ꓙꓲ-ꓢꓴ ꓘꓴ ꓞꓳ ꓐꓯ ꓢꓲ ꓧꓹ ꓓꓳ ꓡ ꓕꓯ ꓢꓲꓽ ꓫꓬ ꓕꓳ ꓶ ꓗꓪ ꓠꓬ ꓖꓳ ꓓꓱ ꓔꓲꓹ ꓠ ꓗꓹ ꓥ ꓐꓯˍ ꓟ ꓙꓳˍ ꓫꓵꓽ ꓥ꓿ ꓮ ꓕꓯ ꓖꓳ ꓓꓱ ꓔꓲꓹ ꓠ ꓗꓹ ꓥ ꓐꓯˍ ꓟ ꓙꓳˍ ꓕꓯ ꓠꓲ ꓔꓲꓹ ꓟꓽ ꓗꓴꓸ ꓥ꓿ ꓮ ꓡꓲ ꓐꓯ ꓠꓬ ꓮ-ꓡꓲ-ꓢꓯ-ꓓꓷ ꓘꓯ-ꓐꓳ ꓕꓱ ꓕꓲ ꓜꓴ ꓟ ꓠꓬ ꓒꓯ-ꓢꓲ-ꓐꓯ-ꓕꓲ-ꓣꓲ-ꓬꓴ ꓞꓳ ꓪꓴꓽ ꓞꓳ ꓔꓲ ꓘꓴ ꓜꓲ ꓞꓳ ꓗꓪ ꓙꓳ ꓓꓳ ꓡ ꓫꓵꓽ꓿ ꓮ ꓕꓯ ꓞꓳ ꓪꓴꓽ ꓞꓳ ꓔꓲ ꓘꓴ ꓜꓲ ꓞꓳ ꓐꓯ ꓕꓯ ꓖꓳ ꓓꓱ ꓟꓽ ꓔꓲꓹ꓿ ꓮ ꓡꓲ ꓬꓰ ꓪꓽ ꓠꓬ ꓮ ꓙꓵ ꓧꓶˍ ꓫꓵꓽ꓿ ꓮ ꓙꓵ ꓧꓶˍ ꓟ ꓡꓰ ꓬꓰ ꓟ ꓑꓶꓸ ꓓꓴ ꓖꓳ ꓓꓱ ꓔꓲꓹ ꓐꓯ ꓕꓯ ꓮ ꓡꓲ ꓔꓲꓹ ꓟ ꓟꓽ ꓢꓷꓸ꓿ ꓟꓳꓻ ꓧꓶ ꓟꓽ ꓟꓳꓻ ꓢꓳ꓿ ꓖꓳ ꓡꓱ ꓠꓬ ꓖꓳ ꓓꓱ ꓔꓲꓹ ꓘꓴ ꓜꓲ ꓞꓳ ꓗꓪ ꓙꓰ ꓢꓲ ꓖꓳ ꓓꓱ ꓔꓲꓹ ꓟꓸ ꓒ ꓔꓯ ꓔꓲꓹ ꓧꓪ ꓠ ꓗꓹ ꓠꓴ꓿ ꓖꓳ ꓓꓱ ꓔꓲꓹ ꓟꓸ ꓒ ꓔꓯ ꓗꓪ ꓖꓰ ꓠꓬ ꓕꓲ ꓣꓳ ꓟ ꓔꓯ ꓠ ꓡꓰ ꓢ ꓙꓲ ꓪꓽ ꓐꓷˍ ꓠꓴ꓿ ꓢ ꓣꓳ ꓔꓲꓹ ꓗꓷ ꓕꓽ ꓕꓲ ꓠꓬꓲ ꓖꓴ ꓡꓰ ꓠꓴ꓿ ꓠ ꓡꓰ ꓗꓴ ꓙꓲ꓿ ꓮ ꓡꓲ ꓔꓲꓹ ꓔ ꓐꓯ ꓕꓯ ꓕꓲ ꓣꓳ ꓟ ꓔꓯ ꓔꓲꓹ ꓕꓲ ꓣꓳ ꓟ ꓔꓯ ꓟꓸ ꓬꓲ ꓙꓲ ꓙꓲ ꓕꓲ ꓟꓸ ꓔ ꓫꓵꓽ꓿ ꓖꓳ ꓓꓱ ꓔꓲꓹ ꓟꓸ ꓟꓲ ꓟ ꓬꓲ ꓙꓲ ꓙꓲ ꓟꓸ ꓗꓷ ꓕꓽ ꓢꓲ ꓠꓬꓲ ꓕꓲ ꓣꓳ ꓔꓲꓹ꓿ ꓕꓲ ꓟ ꓔꓲꓹ ꓖꓴ ꓡꓰ ꓐꓯ ꓕꓯ ꓦꓯꓸ ꓑꓸ ꓕꓲ ꓣꓳ ꓟ ꓔꓯ ꓕꓲ ꓧꓪ ꓟꓸ꓿ ꓬꓲ ꓙꓲ ꓟꓸ꓿ ꓖꓳ ꓕꓯ ꓢꓲ ꓔꓲ ꓣꓳ ꓔꓲ ꓕꓱ ꓡꓱ ꓬꓰ ꓣꓳ ꓢ ꓣꓳ ꓔꓲ ꓕꓯ ꓕꓲ ꓠꓬꓲ ꓖꓴ ꓡꓰ ꓕꓯ ꓮ ꓕꓱ ꓡꓱ ꓟꓽ ꓜꓳ꓿ ꓣꓳ ꓔꓲ ꓣꓳ ꓟꓲ ꓔꓲ ꓠ ꓔ ꓥ ꓐꓯ ꓣꓳ꓿ ꓣꓳ ꓔꓲ ꓣꓳ ꓔꓲ ꓮ ꓡꓲ ꓔꓲ ꓡꓰ ꓐꓯ ꓕꓲ ꓐꓯ ꓧꓳ ꓕꓯ ꓮ ꓡꓲ ꓔꓲ ꓖꓶ ꓓꓻ ꓠꓽ ꓓꓻ ꓓꓴ ꓥ ꓐꓯ ꓙꓳ ꓥ꓿ ꓮ ꓡꓲ ꓔꓲ ꓔ ꓐꓯ ꓕꓯ ꓖꓳ ꓕꓯ ꓮꓸ ꓙꓵ ꓡꓳ ꓕꓲ ꓡꓳ ꓟ ꓕꓲ ꓢ ꓢꓲ ꓓꓵ ꓕꓲ ꓓꓵ ꓕꓲ ꓡꓰ ꓗꓳ ꓙꓰ ꓙꓳ ꓥ꓿ ꓕꓲ ꓛꓲ ꓖꓳ ꓛꓲ ꓢꓲ ꓓꓵ ꓚ ꓢꓲ ꓗꓳ ꓙꓰ ꓠꓹ ꓫꓵ꓿ ꓮꓸ ꓙꓵ ꓡꓳ ꓪ ꓛꓲ ꓕꓯ ꓡꓲ ꓬꓲ ꓦ ꓐꓯ ꓕꓯ ꓬꓲ ꓔꓲ ꓢꓲ ꓟ ꓠꓲ ꓢꓲ ꓓꓵ ꓟ ꓕꓲ ꓢ ꓚ ꓠꓬꓲ ꓮ ꓡꓲ ꓒꓯꓹ ꓕꓲ ꓐꓽ ꓟ ꓠꓬ ꓢꓲ ꓛꓲ ꓟ ꓔꓯ ꓢꓲ ꓡꓯ ꓗꓸ ꓕꓲ ꓣꓳ ꓦ ꓥ꓿ ꓙꓽ ꓔꓲ ꓔꓲ ꓔ ꓢꓴ ꓕꓲ ꓟ ꓙꓽ ꓙꓰ ꓡꓳ ꓦꓲ ꓠꓬ ꓝꓲ ꓢꓲ ꓠꓲ ꓬꓲ ꓓꓵ ꓟ ꓕꓲ ꓡꓰ ꓠꓬꓲ ꓔꓵ ꓩ ꓬꓲ ꓔꓯ ꓕꓲ ꓡꓰ ꓠꓬꓲ ꓔꓵ ꓩ ꓔꓲ ꓣꓳ꓿ ꓮ ꓐ ꓕꓲ ꓡꓰ ꓠꓬꓲ ꓔꓵ ꓩ ꓔꓲ ꓣꓳ ꓔꓲ ꓔꓲ ꓣꓳ꓿ ꓖꓳ ꓓꓱ ꓔꓲ ꓕꓯ ꓕꓲ ꓡꓰ ꓬꓲ ꓪꓴꓸ ꓔꓴ ꓥ ꓐꓯ ꓫꓵ ꓥ꓿ ꓮ ꓟꓶ ꓠꓬ ꓕꓱ ꓡꓱ ꓟꓽ ꓔꓲ꓿ ꓮ ꓕꓯ ꓮ ꓟꓶ ꓬꓲꓼ ꓤ ꓠꓬꓲ ꓤ ꓘꓴ ꓜꓲ ꓞꓳ ꓐꓯ ꓫꓵ ꓕꓲ ꓫꓵ ꓙꓳ ꓢꓲ ꓥ ꓥ꓿ ꓐ-ꓣꓷ-ꓓ-ꓣꓷ ꓐꓯ ꓟ ꓘꓴ ꓜꓲ ꓞꓳ꓿ ꓮ ꓡꓲ ꓔꓲ ꓥ ꓐꓯ ꓕꓯ ꓐ-ꓣꓷ-ꓓ-ꓣꓷ ꓘꓴ ꓜꓲ ꓞꓳ ꓟ ꓠꓲ ꓖꓳ ꓓꓱ ꓔꓲ ꓖꓴ ꓟ ꓗꓪ ꓔ ꓔꓳ ꓕꓲ ꓠꓬꓲ ꓠ ꓔꓳ ꓫꓵ ꓥ꓿ ꓕꓱ ꓠꓬꓲ ꓢꓲ ꓖꓳ ꓓꓱ ꓔꓲ ꓕꓯ ꓬꓰ-ꓢꓴ ꓟꓲ ꓐꓯ ꓕꓯ ꓕꓲ ꓔꓲ ꓔꓲ ꓧꓪ ꓣꓴ ꓓꓳ ꓡ ꓥ꓿ ꓐꓹ ꓐ ꓟꓲ ꓐꓯ ꓕꓲ ꓧꓪ ꓔꓲ ꓣꓴ ꓓꓳ ꓡ꓿ ꓮ ꓐ ꓢꓲꓽ ꓫꓬ ꓟ ꓦ ꓟꓲ ꓐꓯ ꓕꓲ ꓧꓪ ꓔꓲ ꓣꓴ ꓓꓳ ꓡ꓿ ꓕꓲ ꓔꓲ ꓫꓵ ꓢ ꓧꓶ ꓢ ꓧꓶ꓿ ꓮ ꓕꓯ ꓕꓱ ꓡꓱ ꓔꓲ ꓐꓯ ꓕꓯ ꓟꓽ ꓢꓷꓸ ꓟ ꓐꓯ ꓘꓶ ꓔꓯ ꓥꓳꓽ ꓐꓯ ꓫꓵ ꓥ꓿ ꓖꓳ ꓓꓱ ꓔꓲ ꓐꓯ ꓫꓵ ꓐꓯ ꓘꓶ ꓙꓳ ꓠꓬ ꓮ ꓡꓲ ꓔꓲ ꓥ꓾ ꓮ ꓬꓲ ꓟꓸ ꓟꓲ ꓮ ꓡꓲ ꓙꓳ ꓐꓯ ꓟ ꓢꓷꓸ ꓠꓽ ꓟ ꓚꓲ ꓗꓷ ꓔ ꓬꓲ ꓟꓸ ꓟꓲ ꓧꓪ ꓟꓲ ꓠꓬꓲ ꓕꓱ ꓡꓱ ꓐꓯ ꓫꓵ ꓥ꓿ ꓔꓯ ꓥꓳꓽ ꓐꓯ ꓠꓬ ꓪꓴ-ꓢ ꓗꓴꓷꓼ ꓕꓲ ꓕꓱ ꓞꓲ ꓥꓪꓽ ꓝꓲ ꓗꓪ ꓥ꓾ ꓟ-ꓘꓳ ꓕꓲ ꓕꓱ ꓞꓲ ꓥꓪꓽ ꓝꓲ ꓗꓪ ꓠꓬ ꓪꓴ-ꓢ ꓗꓴꓷꓼ ꓐꓯ ꓔ ꓫꓵ꓿ ꓪꓴ-ꓢ ꓗꓴꓷꓼ꓾ ꓟ-ꓘꓳ ꓕꓳ ꓶ ꓗꓪ ꓪꓴ-ꓢ ꓗꓴꓷꓼ ꓐꓯ ꓥ ꓟꓲ ꓟ-ꓕꓲ ꓕꓳ ꓶ ꓗꓪ ꓵ ꓠꓬꓲ ꓗꓷ ꓕꓯ ꓮꓸ ꓫꓵ ꓗꓴꓷꓼ ꓐꓯ꓾ ꓟꓴꓽ ꓗꓪ ꓗꓴꓷꓼ ꓢꓲ ꓐꓯ ꓫꓵ꓿ ꓮ ꓠꓬ ꓪꓴ-ꓢ ꓗꓴꓷꓼ ꓐꓯ ꓟ ꓐꓰ ꓟ-ꓘꓳ ꓕꓳ ꓶ ꓗꓪ ꓪꓴ-ꓢ ꓗꓴꓷꓼ ꓐꓯ ꓟ ꓐꓰ ꓟ-ꓕꓲ ꓕꓳ ꓶ ꓗꓪ ꓟꓴꓽ ꓗꓪ ꓗꓴꓷꓼ ꓐꓯ ꓟ ꓪꓽ ꓟꓽ ꓪꓽ꓿ ꓬꓲ ꓟꓸ ꓟꓲ ꓕꓲ ꓫꓬꓼ ꓥ ꓟꓽ ꓥ꓿ ꓐꓯ ꓘꓶ ꓕꓱ ꓟ ꓔꓯ ꓚꓲ ꓔ ꓢꓲ ꓔꓯ ꓠꓬꓲ ꓥ꓾ ꓵ ꓠꓬꓲ ꓕꓱ ꓡꓱ ꓐꓯ ꓫꓵ ꓥ꓿ ꓝꓮꓲ ꓠꓬ ꓔꓯ ꓥꓳꓽ ꓗꓪ ꓐꓰ ꓐꓯ ꓔ ꓟ ꓐꓯ ꓘꓶ ꓔꓯ ꓚꓲ ꓔ ꓥ꓿ ꓔꓯ ꓢꓲ ꓐꓯ ꓟ ꓐꓯ ꓘꓶ ꓠꓬ ꓔꓱꓹ ꓔꓱꓹ ꓬꓲ ꓟꓸ ꓟꓲ ꓟꓽ ꓒꓶꓻ ꓥ꓿ ꓮꓸ ꓫꓵ ꓔꓯ ꓔꓯ ꓔ ꓐꓯ ꓟ ꓖꓳ ꓟ ꓔꓯ ꓬꓲ ꓟꓸ ꓟꓲ ꓔꓯ ꓟꓲ ꓠꓬꓲ ꓠ ꓗꓹ ꓫꓵ꓿ ꓔꓯ ꓥꓳꓽ ꓐꓯ ꓠꓬ ꓟ-ꓘꓳ ꓕꓳ ꓶ ꓕꓲ ꓕꓱ ꓫꓵꓽ ꓝꓲ ꓗꓪ ꓛꓲ ꓠꓲ ꓦꓲ ꓚ ꓒꓶꓻ ꓟꓽ ꓒꓵꓽ ꓙꓳ ꓥ꓿ ꓬꓳ-ꓦ ꓡꓰ ꓕꓱ ꓡꓱ ꓐꓯ ꓫꓵ꓿ ꓬꓰ-ꓢꓴ ꓬꓲ ꓛꓲ ꓠꓲ ꓦꓲ ꓚ ꓟ ꓬꓲ ꓒꓶꓻ ꓟꓽ ꓒꓵꓽ ꓙꓳ꓿ ꓮ ꓕꓯ ꓛꓲ ꓠꓲ ꓦꓲ ꓚ ꓒꓶꓻ ꓟꓽ ꓒꓵꓽ ꓐꓯ ꓟ ꓮꓸ ꓫꓵ ꓔꓯ ꓔꓯ ꓔꓬ ꓫꓵ ꓥ꓿ ꓮꓸ ꓫꓵ ꓔꓯ ꓟꓳꓸ ꓔꓯ ꓫꓵꓽ ꓥ꓿ ꓬꓰ-ꓢꓴ ꓔꓯ ꓠꓬ ꓣꓱꓽ ꓙ ꓟꓽ ꓒꓵꓽ꓾ ꓬꓰ-ꓢꓴ ꓠꓬ ꓥꓪ ꓕꓯꓽ ꓢꓲ ꓒꓵꓽ ꓥ꓿ ꓥꓪ ꓠꓬ ꓛꓲ ꓠꓲ ꓚꓲ ꓚ ꓒꓶꓻ ꓠꓹ ꓟ ꓟꓲ ꓟꓽ ꓒꓵꓽ ꓐꓯ ꓕꓯ ꓥꓪ ꓠꓯ ꓟꓽ ꓒꓵꓽ ꓬꓲ ꓠꓬ ꓒꓵꓽ ꓥ꓿ ꓕꓱ ꓡꓱ ꓐꓯ ꓫꓵꓽ ꓥ꓿ ꓔꓯ ꓢꓲ ꓠꓬꓲ ꓐꓯ ꓔ ꓫꓵꓽ꓿ ꓟ-ꓘꓳ 1 ꓕꓱ 17 ꓝꓲꓸ ꓗꓪ ꓡ ꓞꓳ ꓧꓪ ꓢꓴ ꓒꓬꓱꓼ ꓡ ꓝꓲˍ ꓥꓳ ꓕꓱ ꓡꓱ ꓐꓯˍ ꓥ꓿ ꓮ ꓕꓯ ꓮꓸ ꓫꓵ ꓔꓯ ꓐꓯ ꓐꓯˍ ꓟ ꓚꓲ ꓗꓷ ꓔ ꓬꓲ ꓟꓸ ꓟꓲ ꓟꓲ ꓠꓬꓲ ꓥ꓿ ꓮꓸ ꓫꓵ ꓔꓯ ꓐꓯ ꓔꓬ ꓖꓳ ꓟ ꓡ ꓞꓳ ꓧꓪ ꓢꓴ ꓒꓬꓱꓼ ꓡ ꓝꓲˍ ꓥꓳ ꓐꓯ ꓕꓯ ꓕꓱ ꓕꓲ ꓜꓲ ꓟ ꓠꓬ ꓮꓸ ꓫꓵ ꓧꓪ ꓢꓴ ꓥ꓿ ꓖ-ꓡꓲ-ꓡꓲ ꓕꓲ ꓚꓳ ꓡꓳ ꓗꓪ ꓥꓪꓸ ꓧꓪ ꓢꓴ ꓥ ꓫꓵ꓿ ꓥꓪꓸ ꓧꓪ ꓢꓴ ꓕꓱ ꓕꓲ ꓜꓲ ꓟ ꓔꓯ ꓘꓴ ꓔꓯꓹ ꓡ ꓢꓲ ꓡ ꓞꓳ ꓧꓪ ꓢꓴ ꓒꓬꓱꓼ ꓡ ꓝꓲˍ ꓥꓳ ꓕꓱ ꓡꓱ ꓐꓯ ꓫꓵꓽ ꓥ꓿ ꓮ ꓡꓲ ꓥꓪꓸ ꓧꓪ ꓟꓲꓽ ꓟ ꓠꓽ ꓗꓷ ꓔꓯ ꓟꓽ ꓠꓽ ꓗꓷ ꓔꓯ꓾ ꓖ-ꓡꓲ-ꓡꓲ ꓗꓪ ꓥꓪꓸ ꓧꓪ ꓟꓲꓽ ꓟ ꓠꓽ ꓗꓷ ꓔꓲ ꓢꓲ ꓠꓬ ꓟꓶ ꓠꓬ ꓡ ꓞꓳ ꓧꓪ ꓢꓴ ꓬꓰ ꓫꓵꓽ꓿ ꓟꓸ ꓟꓲ ꓚ ꓢꓲ ꓠꓬꓲ ꓡ ꓞꓳ ꓔꓯ ꓘꓶꓸ ꓢꓴ ꓕꓱ ꓡꓱ ꓬꓰ ꓥ ꓥ꓿ ꓕꓱ ꓟ ꓔꓯ ꓔꓱꓹ ꓠꓬ ꓕꓯ ꓬꓳ-ꓦ ꓔꓳ 21 ꓕꓱ ꓗꓪ ꓬꓰ-ꓢꓴ ꓡꓰ ꓒꓲ-ꓕꓱ ꓔꓯ ꓠ ꓠꓬꓲˍ ꓥ ꓥ꓿ ꓕꓱ ꓟꓬ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯˍ ꓥ꓿ ꓕꓱ ꓟ ꓬꓰ-ꓢꓴ ꓫꓵꓻ ꓢꓲ ꓢꓯꓸ ꓡ ꓗꓸ ꓠꓯꓸ ꓟꓽ ꓥ꓿ ꓬꓰ-ꓢꓴ ꓔꓯ ꓢ ꓘꓳꓼ ꓢꓳ ꓗꓷꓳ꓾ ꓥꓪꓸ ꓧꓪ ꓟꓬꓱꓽ ꓠꓽ ꓗꓷ ꓔꓬꓳ꓾ ꓡ ꓞꓳ ꓧꓪ ꓟꓬꓱꓽ ꓢ ꓘꓳꓼ ꓕꓲ ꓐꓶꓽ ꓢꓳ ꓗꓷ ꓗꓸ ꓠꓯꓸ ꓬꓰ-ꓢꓴ ꓫꓵꓻ ꓢꓲ ꓢꓯꓸ ꓡ ꓕꓯ ꓖ-ꓡꓲ-ꓡꓲ ꓬꓲꓻ ꓡꓴꓽ ꓐꓱ ꓗꓪ ꓬꓲꓻ ꓔꓬ ꓫꓵꓽ ꓕꓲ ꓜꓴꓻ ꓟ ꓮꓸ ꓫꓵ ꓬꓰ ꓔꓬ ꓥ꓿ ꓥꓪꓸ ꓧꓪ ꓠꓬꓲ ꓫꓵꓽ ꓬꓰ-ꓢꓴ ꓔꓯ ꓢ ꓘꓳꓼ ꓢꓳ ꓔ ꓟ ꓥꓪꓸ ꓧꓪ ꓓꓴ ꓥ꓿ ꓟꓽ ꓥ ꓡ ꓞꓳ ꓧꓪ ꓓꓴ ꓟꓸ ꓦꓴ ꓫꓵꓽ꓿ ꓡꓯꓸ ꓟꓲ ꓡ ꓞꓳ ꓟꓽ ꓧꓪ ꓥꓪꓸ ꓧꓪ ꓬꓰ ꓫꓵꓽ꓿ ꓧꓪ ꓟꓶˍ ꓟꓽ ꓧꓪ ꓟꓶˍ꓿ ꓕꓲ ꓦꓬꓼ ꓡꓱꓸꓼ ꓧꓪ ꓟꓲ ꓕꓲ ꓟ ꓧꓶ ꓟꓽ ꓪ ꓓꓴ ꓥ꓿ ꓮ ꓕꓯ ꓬꓰ-ꓢꓴ ꓠꓬ ꓠꓯꓼ ꓠꓯꓼ ꓝꓲꓸ ꓗꓪ ꓬꓲ ꓪꓽ ꓔꓯꓹ ꓖꓴ ꓗꓪ ꓡ ꓢꓲ ꓠꓬꓲ ꓥꓪꓸ ꓙꓳ ꓟꓽ ꓙꓳ ꓕꓲ ꓐꓯ ꓕꓯ ꓥꓪꓸ ꓟꓽ ꓙꓳ ꓙꓳ꓿ ꓖꓳ ꓠꓬ ꓬꓰ-ꓢꓴ ꓡꓰ ꓡꓯꓼ ꓙ ꓕꓲ ꓛꓳꓽ ꓗꓪ ꓡꓳ ꓩꓴ ꓗꓷ ꓕꓱ ꓡꓱ ꓐꓯˍ ꓥ꓿ ꓥꓪꓸ ꓑꓱꓸ ꓖꓪ ꓡꓳ ꓩꓴ ꓗꓷ ꓐꓯˍ ꓕꓯ ꓥꓪꓸ ꓟꓽ ꓠꓬꓹ ꓕꓱ ꓐꓯ ꓫꓵꓽ ꓥ꓿ ꓥꓪ ꓠꓴꓽ ꓕꓲ ꓦꓬꓼ ꓧꓪꓸ ꓧꓪ ꓟꓶ ꓮ ꓖꓶ ꓠꓴ ꓡꓳ ꓩꓴ ꓗꓷ ꓐꓯ ꓠꓬ ꓡꓳꓸ ꓥꓳ ꓕꓲ ꓐꓯ ꓖꓳ ꓕꓲ ꓛꓬ ꓡꓳ ꓩꓴ ꓗꓷ ꓕꓯ ꓥꓪꓸ ꓪ ꓟꓽ ꓪ꓿ 153 ꓟ ꓪ ꓡꓰ ꓙꓳ꓿ ꓬꓰ-ꓢꓴ ꓠꓲ ꓬꓲꓼ ꓐꓯˍ ꓟ ꓬꓰ ꓠꓬ ꓶꓼ ꓙꓳ ꓫꓱꓹ ꓙꓳ ꓫꓵꓽ ꓶꓼ ꓤ ꓫꓱꓹ ꓤ ꓟꓶ ꓫꓵꓽ꓿ ꓮ ꓡꓲ ꓟꓲ ꓬꓲꓼ ꓐꓯˍ ꓟ ꓟꓽ ꓬꓰ ꓕꓯ ꓠꓬ ꓟꓽ ꓧꓪ ꓟꓶ ꓫꓵꓽ꓿ ꓖꓳ ꓡꓱ ꓠꓬꓲ ꓥꓪꓸ ꓧꓪ ꓟꓶˍ ꓟ ꓡꓰ ꓐꓰ ꓮꓸ ꓫꓵ ꓧꓪ ꓢꓴ ꓥ ꓬꓲ ꓪꓽ ꓜꓴ ꓠꓬ ꓡ ꓞꓳ ꓧꓪ ꓢꓴ ꓒꓬꓱꓼ ꓡ ꓝꓲˍ ꓥꓳ ꓕꓱ ꓡꓱ ꓐꓯ ꓔ ꓥ꓿ ꓖꓳ ꓡꓱ ꓠꓬ ꓠꓬꓲꓸ ꓠꓬꓲ ꓣꓳ ꓐꓴˍ ꓟꓲ ꓥꓪ ꓧꓪ ꓢꓴˍ ꓡꓰ ꓥ ꓥ꓿ ꓣꓳ ꓕꓲ ꓣꓳ ꓡꓰ ꓕꓲ ꓣꓳ ꓔꓯ ꓗꓪ ꓔꓯ ꓢꓴ ꓠꓬꓲ ꓥꓪ ꓧꓪ ꓢꓴ꓿ ꓮ ꓡꓲ ꓖꓶ ꓬꓲ ꓡꓴꓽ ꓐꓱ ꓧꓪ ꓢꓴ ꓟꓽ ꓥ ꓥ꓿ ꓬꓲ ꓡꓴꓽ ꓐꓱ ꓓꓵꓽ ꓑꓱꓸ ꓗꓪ ꓙꓳ ꓥꓪ ꓧꓪ ꓢꓴ ꓟꓽ ꓥ꓿ ꓬꓰ-ꓢꓴ ꓐꓱ ꓶ ꓡꓽ ꓞꓳ ꓧꓪ ꓢꓴ ꓥ ꓥ꓿ ꓟ-ꓗꓴ 8 ꓕꓱ 15 ꓝꓲꓸ ꓗꓪ ꓧꓪꓸ ꓛꓲ ꓔ ꓒ-ꓡꓲ-ꓢꓷ ꓐꓴ ꓙꓲꓽ ꓧꓶꓽ ꓐꓰ ꓩꓴ-ꓡꓲ ꓙꓲꓽ ꓧꓶꓽ ꓔꓯ ꓜ ꓟꓳ ꓙꓳ꓿ ꓙꓲꓽ ꓧꓶꓽ ꓔꓱꓹ ꓔꓱꓹ ꓐꓯ ꓔ ꓫꓵꓽ ꓥ ꓫꓵꓽ ꓥ ꓕꓲ ꓟ ꓒ-ꓡꓲ-ꓢꓷ ꓐꓴ ꓙꓲꓽ ꓧꓶꓽ ꓔꓯ ꓜ ꓟꓳ ꓙꓳ꓿ ꓩꓴ-ꓡꓲ ꓙꓲꓽ ꓧꓶꓽ ꓔꓯ ꓜ ꓟꓳ ꓙꓳ꓿ ꓙꓲꓽ ꓧꓶꓽ ꓠꓬ ꓫꓵꓽ ꓥ꓾ ꓚꓵ ꓚꓵ ꓐꓯ ꓕꓯ ꓠꓬ ꓔꓱꓹ ꓔꓱꓹ ꓐꓯ ꓠꓬ ꓫꓵꓽ ꓥ꓿ ꓑ ꓑ ꓫꓬꓹ ꓕꓽ ꓗꓷ ꓓꓴ ꓥ ꓥ꓾ ꓑ ꓑ ꓟ ꓔꓯ ꓔꓱꓹ ꓪꓴꓽ ꓒꓴꓽ ꓡ ꓝꓲ ꓓꓴ꓿ ꓮ ꓡꓲ ꓟꓲ ꓙꓲꓽ ꓧꓶꓽ ꓔꓯ ꓗꓪ ꓐꓯ ꓓꓴ ꓟ ꓠꓬ ꓜ ꓟꓳ ꓙꓳ꓿ ꓖꓳ ꓡꓱ ꓠꓬ ꓫꓵꓽ ꓔꓯ ꓐꓯ ꓔꓬ ꓬꓲ ꓟꓸ ꓟꓲ ꓠꓲꓸ ꓐꓯ ꓕꓲ ꓫꓵꓽ ꓙꓳ ꓟꓽ ꓙꓳ꓿ ꓔꓯ ꓢꓲ ꓐꓯ ꓔ ꓫꓵꓽ꓿ ꓬꓲ ꓟꓸ ꓟꓲ ꓠꓲꓸ ꓐꓯ ꓕꓲ ꓫꓵꓽ ꓠꓬ ꓫꓵꓽ ꓔꓯ ꓐꓯ ꓥ ꓕꓲ ꓟ ꓠꓬ ꓝꓴꓲ ꓔꓯ ꓐꓯ ꓫꓵꓽ ꓥ ꓥ꓿ ꓬꓲ ꓪꓽ ꓟꓽ ꓙꓲ ꓟꓽ ꓜꓳꓽ ꓟ ꓬꓰˍ ꓟ ꓬꓲ ꓪꓽ ꓝꓴꓲ ꓕꓲ ꓟ ꓔꓯ ꓜ ꓟꓳ꓾ ꓬꓲ ꓪꓽ ꓬꓲ ꓫꓱꓹ ꓔꓯ ꓜ ꓟꓳ ꓕꓱ ꓡꓱ ꓐꓯ ꓫꓵꓽ ꓥ꓿ ꓖꓳ ꓡꓱ ꓠꓬ ꓙꓲꓽ ꓧꓶꓽ ꓐꓯ ꓕꓲ ꓕꓲ ꓘꓶꓽ ꓔꓯ ꓬꓲ ꓟꓸ ꓟꓲ ꓕꓲ ꓫꓵꓽ ꓣꓳ ꓟꓽ ꓓ ꓥ꓿ ꓔꓯ ꓢꓲ ꓐꓯ ꓔ ꓠꓬ ꓬꓲ ꓟꓸ ꓟꓲ ꓕꓲ ꓫꓵꓽ꓾ ꓔꓱꓹ ꓔꓱꓹ ꓐꓯ ꓔ ꓠꓬ ꓕꓲ ꓫꓵꓽ꓿ ꓬꓰ-ꓢꓴ ꓡꓰ ꓝꓮꓲ ꓕꓲ ꓫꓵꓽ ꓔꓯꓺ ꓔ ꓟ ꓠꓬ ꓟꓴꓽ ꓗꓪ ꓗꓴꓷꓼ ꓠꓬ ꓙꓲꓽ ꓧꓶꓽ ꓔꓯ ꓫꓱꓸˍ ꓙꓳ꓿ ꓖꓳ ꓟ ꓠꓬ ꓫꓵꓽ ꓔꓯ ꓐꓯ ꓫꓵꓽ ꓥ꓿ ꓟꓴꓽ ꓗꓪ ꓗꓴꓷꓼ ꓠꓬ ꓙꓲꓽ ꓧꓶꓽ ꓔꓯ ꓫꓱꓸˍ ꓙ ꓟꓶ ꓙ ꓕꓲ ꓣꓳ ꓡꓰ ꓑ ꓑ ꓕꓲ ꓘꓴꓸ ꓗꓪ ꓚꓲ ꓗꓷ ꓔ ꓟ ꓙꓲꓽ ꓧꓶꓽ ꓡꓰ ꓐꓰ ꓗꓹ ꓙꓳ꓿ ꓑ ꓑ ꓖꓳ ꓟ ꓬꓲ ꓪꓴꓸ ꓕꓯ ꓙꓲꓽ ꓧꓶꓽ ꓟꓽ ꓗꓷ ꓔ ꓠꓬ ꓔꓯ ꓠꓯꓸꓼ ꓗꓹ ꓫꓵꓽ꓿ ꓙꓲꓽ ꓧꓶꓽ ꓗꓷ ꓗꓷ ꓢꓲ ꓒꓴꓽ ꓡ ꓕꓯ ꓠꓬ ꓕꓲ ꓪꓴꓻ ꓒꓬꓱꓼ ꓡ ꓫꓵꓽ꓿ ꓖꓳ ꓡꓱ ꓠꓬ ꓪꓴ-ꓢ ꓗꓴꓷꓼ ꓡꓰ ꓗꓹ ꓟ ꓔꓯ ꓐꓯ ꓔ ꓙꓲꓽ ꓧꓶꓽ ꓕꓱ ꓟ ꓠꓬ ꓪꓴ-ꓢ ꓗꓴꓷꓼ ꓪꓴꓽ ꓡ ꓟ ꓔꓯ ꓔꓯꓺ ꓔ ꓫꓵꓽ꓿ ꓖꓳ ꓡꓱ ꓠꓬ ꓙꓲꓽ ꓧꓶꓽ ꓐꓯˍ ꓟ ꓕꓲ ꓖ ꓗꓪ ꓠꓬ ꓪꓴ-ꓢ ꓗꓴꓷꓼ ꓪꓴꓽ ꓡ ꓟ ꓔꓯ ꓔꓯꓺ ꓔ꓿ ꓕꓲ ꓖ ꓗꓪ ꓠꓬ ꓙꓲꓽ ꓧꓶꓽ ꓐꓯˍ ꓠꓬ ꓙꓲꓽ ꓧꓶꓽ ꓚꓵ ꓚꓵ ꓥꓳ꓾ ꓙꓲꓽ ꓧꓶꓽ ꓟꓽ ꓧꓳꓽ ꓔ ꓟ ꓑ ꓑ ꓕꓱ ꓡꓱ ꓐꓯˍ ꓕꓯ ꓙꓲꓽ ꓡꓳꓹ ꓫꓵꓽ ꓬꓲ ꓧꓶꓽ ꓟꓽ ꓗꓷ ꓔ ꓟ ꓑ ꓑ ꓟ ꓠꓬꓲ ꓔꓱꓹ ꓔꓱꓹꓼ ꓐꓯˍ ꓫꓵꓽ꓿ ꓖꓳ ꓡꓱ ꓟꓲ ꓒ-ꓡꓲ-ꓢꓷ ꓐꓴ ꓢ-ꓓꓴ-ꓗꓷ ꓐꓴ ꓙꓲꓽ ꓧꓶꓽ ꓔꓯ ꓜ ꓟꓳ ꓐꓯˍ ꓕꓯ ꓠꓬ ꓙꓲꓽ ꓧꓶꓽ ꓕꓱ ꓟ ꓟꓽ ꓥꓳ ꓥ꓾ ꓑ ꓑ ꓖꓴ ꓟꓽ ꓥꓳ꓿ ꓬꓲ ꓪꓽ ꓬꓰˍ ꓟ ꓝꓴꓲ꓾ ꓬꓲ ꓪꓽ ꓬꓰˍ ꓟ ꓬꓲ ꓫꓱꓹ ꓔꓯ ꓜ ꓟꓳ ꓕꓱ ꓡꓱ ꓐꓯˍ ꓫꓵꓽ ꓥ꓿ ꓖꓳ ꓡꓱ ꓠꓬꓲ ꓔꓯ ꓢꓲ ꓐꓯ ꓔ ꓥ꓾ ꓔꓱꓹ ꓔꓱꓹꓼ ꓐꓯ ꓔ ꓥ꓾ ꓐꓯ ꓘꓶꓽ ꓕꓱ ꓡꓱ ꓫꓵꓽ ꓔꓯ ꓚꓲꓸ ꓔ ꓠ ꓗꓹ ꓥ ꓐꓯ ꓫꓵꓽ ꓥ꓿ ꓮ ꓟꓶ ꓠꓬ ꓒꓶꓻ ꓚꓱꓹ ꓔꓯ ꓐꓯ ꓖꓶ ꓥ꓿ ꓟꓸ ꓟꓲ ꓒꓶꓻ ꓡꓲꓽ ꓐꓯ ꓔꓯ ꓟꓸ ꓟꓲ ꓒꓶꓻ ꓚꓱꓹ ꓐꓯ ꓟꓲ ꓓ ꓥ꓿ ꓬꓲ ꓡꓲꓽ ꓟꓸ ꓟꓲ ꓒꓶꓻ ꓟ ꓬꓲ ꓡꓲꓽ ꓥ꓿ ꓬꓲ ꓪꓴꓸ ꓕꓲ ꓚꓱꓹ ꓠ ꓐꓽ ꓕꓲ ꓠꓬꓲꓽ ꓗꓷ ꓥꓳ ꓥ꓿ ꓒꓶꓻ ꓡꓲꓽ ꓒꓶꓻ ꓚꓱꓹ ꓬꓲ ꓪꓴꓸ ꓕꓲ ꓟ ꓠꓬ ꓥꓳ ꓡꓯꓽ ꓘꓳ ꓞꓹ ꓟ ꓟꓸ ꓟꓲ ꓔꓯ ꓛꓳ ꓢꓲ ꓒꓶꓽ ꓐꓯ ꓫꓵꓽ ꓥ꓿ ꓧꓪꓽ ꓒꓴ ꓥꓳꓽ ꓗꓪ ꓐꓯ ꓕꓯ ꓘꓸ-ꓕꓯ-ꓢꓲ ꓕꓱ ꓡꓱ ꓐꓯˍ ꓥ꓿ ꓘꓸ-ꓕꓯ-ꓢꓲ ꓐꓯ ꓕꓯ ꓠꓬ ꓟꓸ ꓟꓲ ꓝꓲꓸ ꓕꓱ ꓟ ꓔꓯ ꓥꓳꓺˍ ꓟ ꓔꓯ ꓛꓳ ꓢꓲ ꓒꓶꓽ ꓐꓯ ꓠꓬꓲ ꓫꓵꓽ ꓥ ꓥ꓿ ꓟꓸ ꓟꓲ ꓝꓲꓸ ꓠꓬ ꓡꓰ ꓥꓳꓺ ꓫꓵꓽ ꓥ꓿ ꓟꓸ ꓟꓲ ꓝꓲꓸ ꓕꓱ ꓟ ꓬꓲ ꓪꓴꓸ ꓚꓰ ꓐꓳˍ ꓕꓯ ꓠꓬ ꓟꓸ ꓟꓲ ꓟ ꓕꓲ ꓕꓱ ꓕꓲ ꓝꓲꓸ ꓠꓬꓲꓽ ꓝꓲꓸ ꓢ ꓝꓲꓸ ꓕꓱ ꓡꓱ ꓐꓳ ꓔ ꓫꓵꓽ ꓟꓽ ꓥ ꓥ꓿ ꓕꓳ ꓡꓯꓼ ꓫꓴ ꓐꓳˍ ꓪ ꓡꓰ ꓮꓽ ꓙꓵ ꓕꓲ ꓫꓴꓹ ꓕꓱ ꓡꓱ ꓐꓳ ꓔ ꓫꓵꓽ꓿ ꓖꓳ ꓡꓱ ꓟꓲ ꓠꓬꓲꓸ ꓠꓬꓲ ꓣꓳ ꓙꓳˍ ꓟ ꓟꓸ ꓟꓲ ꓬꓲ ꓕꓱ ꓬꓲ ꓝꓲꓸ ꓙꓳˍ ꓟ ꓕꓱ ꓟ ꓠꓬ ꓣꓳ ꓵ ꓟꓶ ꓢ ꓠꓹ ꓟ ꓐꓱ ꓶ꓾ ꓧꓪ ꓢ ꓠꓹ ꓟ ꓐꓱ ꓶ ꓡ ꓞꓳ ꓡꓰ ꓕꓲ ꓧꓪꓹ ꓬꓲ ꓕꓱ ꓬꓲ ꓝꓲꓸ ꓕꓱ ꓡꓱ ꓐꓱ ꓦ ꓫꓵꓽ꓿ ꓮ ꓕꓯ ꓬꓲ ꓕꓱ ꓬꓲ ꓝꓲꓸ ꓐꓱ ꓖꓶ ꓕꓯ ꓠꓬ ꓬꓲ ꓕꓱ ꓬꓲ ꓝꓲꓸ ꓕꓱ ꓟ ꓔꓯ ꓕꓲ ꓝꓲꓸ ꓗꓪ ꓚꓬꓴˍ ꓡꓰ ꓬꓲ ꓟꓸ ꓟꓲ ꓣꓴ ꓟꓽ ꓠꓸ ꓟ ꓟꓬ ꓙꓳˍ ꓫꓵꓽ꓿ ꓮ ꓡꓲ ꓕꓲ ꓕꓲ ꓝꓲꓸ ꓐꓯ ꓔꓬ ꓟ ꓠꓬꓲꓸ ꓮꓽ ꓟꓯꓹ ꓝꓲꓸ ꓔꓯ ꓥꓳ ꓖꓰˍ ꓫꓵꓽ ꓙꓳˍ ꓫꓵꓽ꓿ ꓖꓳ ꓡꓱ ꓠꓬꓲ ꓥꓳ ꓡꓯꓽ ꓘꓳˍ ꓟ ꓟꓸ ꓟꓲ ꓝꓲꓸ ꓐꓯ ꓕꓯ ꓠꓬ ꓕꓯꓽ ꓢꓲ ꓠꓯꓸ ꓘꓪ ꓝꓸ ꓞꓽ ꓟ ꓔꓯ ꓐꓯ ꓫꓵꓽ ꓥ꓿ ꓕꓯꓽ ꓢꓲ ꓗꓪ ꓶ ꓥꓳ ꓔ ꓠꓯꓸ ꓘꓪ ꓶ ꓥꓳ ꓖꓰˍ ꓫꓵꓽ ꓟꓸ ꓟꓲ ꓬꓲ ꓝꓲꓸ ꓕꓱ ꓟ ꓥ꓿ ꓮ ꓕꓯ ꓥꓳˍ ꓟ ꓕꓱ ꓟ ꓟꓬ ꓟꓯꓸ ꓫꓵꓽ ꓗꓪ ꓙꓳ ꓥꓳ ꓠꓸ ꓥ ꓥ꓿ ꓮ ꓕꓯ ꓒ ꓕꓲ ꓗꓪ ꓥꓳ ꓫꓵꓽ ꓙꓳ ꓶꓻ ꓶꓻ ꓥꓳ ꓫꓵꓽ ꓙꓳ ꓥ꓿ ꓟꓸ ꓟꓲ ꓥꓳ ꓡꓯꓽ ꓘꓳˍ ꓕꓱ ꓟ ꓶ ꓠꓬꓲꓽ ꓕꓱ ꓢ ꓕꓱ ꓗꓪ ꓛꓲ ꓥꓳ ꓖꓰˍ ꓫꓵꓽ ꓙꓳ꓿ ꓟꓽ ꓥ ꓠꓬ ꓠꓬꓲꓽ ꓢ ꓝꓲꓸ ꓕꓯꓽ ꓢꓲ ꓗꓪ ꓠꓬꓲꓽ ꓢ ꓝꓲꓸ ꓗꓪ ꓛꓲ ꓥꓳ ꓫꓵꓽ ꓙꓳ꓿ ꓙꓳ ꓑꓳꓸ ꓠꓬꓲꓽ ꓢ ꓝꓲꓸ ꓗꓪ ꓛꓲ ꓝꓸ ꓞꓹ ꓫꓵꓽ ꓙꓳ꓿ ꓮꓽ ꓶꓻ ꓶꓻ ꓝꓸ ꓬꓰˍ ꓟ ꓶ ꓙꓳ ꓥ꓿ ꓖꓳ ꓡꓱ ꓠꓬꓲ ꓟꓸ ꓟꓲ ꓕꓱ ꓕꓲ ꓝꓲꓸ ꓔꓯ ꓒꓶꓸˍ ꓥꓳ ꓐꓯ ꓕꓯ ꓕꓯꓽ ꓢꓲ ꓗꓪ ꓡꓰ ꓮ ꓡꓲ ꓐꓯ ꓔ꓾ ꓙꓳ ꓑꓳꓸ ꓡꓰ ꓮ ꓡꓲ ꓐꓯ ꓔ ꓐꓯ ꓠꓴ ꓟ ꓔꓯ ꓧꓶꓸ ꓕꓯ ꓣꓱꓽ ꓢꓲꓽ ꓠ ꓔꓳꓸ ꓫꓵꓽ꓿ ꓖꓳ ꓕꓯ ꓢꓲ ꓮꓸ ꓫꓵ ꓔꓯ ꓐꓯ ꓔꓬ ꓐꓯˍ ꓟ ꓙꓽ ꓜꓲꓼ ꓡ ꓫꓵꓽ꓿ ꓕꓲ ꓝꓲꓸ ꓔꓯ ꓓꓰꓽ ꓣꓳ ꓢꓲ ꓬꓲ ꓟꓸ ꓟꓲ ꓒꓶꓸˍ ꓥꓳ ꓐꓯ ꓠꓬ ꓕꓯꓽ ꓢꓲ ꓗꓪ ꓡꓰ ꓟꓽ ꓝꓸ ꓡꓰ꓾ ꓠꓯꓸ ꓘꓪ ꓗꓪ ꓡꓰ ꓟꓽ ꓝꓸ ꓡꓰ꓿ ꓐꓯ ꓠꓲꓹ ꓫꓵˍ ꓟ ꓬꓲ ꓟꓸ ꓟꓲ ꓖꓳ ꓟ ꓔꓯ ꓟꓽ ꓝꓸ ꓡꓰ꓿ ꓖꓳ ꓡꓱ ꓠꓬꓲ ꓝꓸ ꓡꓰˍ ꓟ ꓥꓳ ꓡꓰˍ ꓟ ꓕꓱ ꓟ ꓠꓬ ꓕꓲ ꓠꓬ ꓐꓯ ꓘꓶꓽ ꓗꓪ ꓚꓳꓸ ꓝꓸ ꓡꓰˍ ꓥ ꓥ꓿ ꓐꓯ ꓘꓶꓽ ꓣꓳ ꓚꓲˍ ꓟ ꓐꓯ ꓘꓶꓽ ꓗꓪ ꓚꓳꓸ ꓝꓸ ꓡꓰˍ ꓫꓵꓽ꓿ ꓠꓬꓲꓽ ꓢ ꓧꓪꓸ ꓢ ꓡꓰ ꓧꓪꓸ ꓣꓱꓽˍ ꓟ ꓐꓯ ꓘꓶꓽ꓾ ꓖꓳ ꓕꓲ ꓘꓶꓽ ꓕꓯꓽ ꓢꓲ ꓗꓪˍ ꓟꓲ ꓣꓱꓽ ꓔ꓾ ꓠꓯꓸ ꓘꓪˍ ꓟꓲ ꓣꓱꓽ ꓔ ꓕꓯ ꓐꓯ ꓘꓶꓽ ꓖꓳ ꓟ ꓗꓪ ꓐꓰ ꓝꓸ ꓔ ꓫꓵꓽ꓿ ꓝꓮꓲ ꓠꓬ ꓓꓵꓽ ꓙꓽ ꓚꓱꓹ ꓗꓪ ꓚꓳꓸ ꓝꓸ ꓡꓰˍ ꓫꓵꓽ꓿ ꓟꓸ ꓟꓲ ꓐꓳ ꓔ ꓟꓲ ꓓꓵꓽ ꓙꓽ ꓚꓱꓹ ꓥꓳ ꓡꓯꓽ ꓘꓳˍ ꓟ ꓙꓳˍ ꓥ ꓥ꓿ ꓮꓸ ꓫꓵ ꓔꓯ ꓟꓳꓸ ꓐꓯ ꓔꓬ ꓬꓲ ꓕꓲ ꓟꓳꓼ ꓠꓬ ꓮꓸ ꓫꓵ ꓥ꓿ ꓥ ꓠꓬ ꓓꓵꓽ ꓙꓽ ꓚꓱꓹ ꓥ ꓠꓬ ꓕꓲ ꓟꓳꓼ ꓐꓯ ꓡꓰ ꓓ ꓥ꓿ ꓬꓲ ꓕꓲ ꓟꓳꓼ ꓗꓪ ꓐꓰ ꓝꓸ ꓔ ꓫꓵꓽ꓿ ꓙꓲ ꓠꓲꓹ ꓔꓯ ꓟꓳꓸ ꓐꓯ ꓔꓬ꓾ ꓙꓲ ꓫꓬꓹ ꓟ ꓔꓯ ꓟꓳꓸ ꓐꓯ ꓔꓬ꓾ ꓮꓸ ꓫꓵ ꓔꓯ ꓟꓳꓸ ꓐꓯ ꓔꓬ ꓐꓯˍ ꓟ ꓬꓲ ꓕꓲ ꓟꓳꓼ ꓥ ꓠꓬ ꓓꓵꓽ ꓙꓽ ꓚꓱꓹ꓿ ꓕꓯꓽ ꓢꓲ ꓗꓪ ꓐꓰ ꓓꓵꓽ ꓙꓽ ꓩꓴ ꓡ ꓟ ꓝꓸ ꓔ꓾ ꓠꓯꓸ ꓘꓪˍ ꓟꓲ ꓝꓸ ꓙꓰˍ ꓕꓱ ꓟ ꓔꓯ ꓛꓳ ꓢꓲ ꓠꓬꓲ ꓒꓶꓻ ꓠ ꓗꓹ ꓥ ꓐꓯˍ ꓫꓵꓽ꓿ ꓕꓲ ꓝꓲꓸ ꓕꓲ ꓝꓲꓸ ꓡꓰ ꓣꓴ ꓢꓲ ꓒꓶꓻˍ ꓟ ꓠꓬ ꓒꓶꓻ ꓠꓳꓸ ꓫꓵꓽ ꓮꓽ ꓘꓶꓸ ꓙꓳˍ ꓥꓳ꓿ ꓖꓳ ꓡꓱ ꓟꓲ ꓕꓲ ꓐꓱ ꓟ ꓠꓲ ꓕꓲ ꓝꓲꓸ ꓗꓪ ꓚꓳ ꓡꓰ ꓒꓶꓻ ꓟꓽ ꓠ ꓟ ꓮꓽ ꓟꓯꓹ ꓙꓳˍ ꓥ꓿ ꓕꓯꓽ ꓢꓲ ꓗꓪˍ ꓟꓲ ꓝꓸ ꓔ ꓠꓯꓸ ꓘꓪˍ ꓟꓲ ꓝꓸ ꓔ ꓥ ꓐꓯ ꓫꓵꓽ ꓥ꓿ ꓔꓯ ꓥꓳꓽ ꓐꓯˍ ꓕꓯ ꓡꓴꓽ ꓘꓹ ꯊꓳ 20 ꯊꓳ 9 ꓝꓲꓸ ꓗꓪ ꓐꓰ 11 ꓝꓲꓸ ꓟꓸ ꓟꓲ ꓕꓲ ꓟ ꓙꓳˍ ꓥ꓿ ꓮꓸ ꓫꓵ ꓟꓸ ꓟꓲ ꓥ꓿ ꓬꓰ-ꓢꓴ ꓙꓲꓽ ꓪꓽ ꓟꓲ ꓠꓬꓲˍ ꓟ ꓮꓽ ꓟ ꓡꓰ ꓟꓲ ꓠꓬꓲ ꓔꓬ ꓫꓵꓽ ꓥ꓿ ꓔꓲ ꓒ ꓪꓴꓸ ꓓꓵ ꓣꓱꓽ ꓢꓴ ꓐꓴ ꓕꓱ ꓕꓲ ꓜꓴ ꓬꓰ-ꓢꓴ ꓔꓯ ꓙꓲꓽ ꓪꓽ ꓟꓲ ꓠ ꓠꓬꓲˍ ꓙꓳ꓿ ꓮ ꓡꓲ ꓗꓪ ꓥ ꓕꓱ ꓟ ꓙꓱ-ꓣꓴ-ꓢ-ꓡꓱ ꓗꓪ ꓥ ꓟꓽ ꓥ꓿ ꓙꓱ-ꓣꓴ-ꓢ-ꓡꓱ ꓗꓪ ꓔꓬ ꓟ ꓔꓲ ꓒ ꓪꓴꓸ ꓓꓵ ꓣꓱꓽ ꓢꓴ ꓐꓴ ꓡꓰ ꓬꓰ-ꓢꓴ ꓔꓯ ꓟꓲ ꓠ ꓠꓬꓲ ꓔꓬ ꓫꓵꓽ꓿ ꓪꓴꓸ ꓔꓯ ꓖꓳ ꓕꓲ ꓜꓴ ꓟ ꓠꓬ ꓬꓰ-ꓢꓴ ꓔꓯ ꓢꓰꓼ ꓠꓲꓹ ꓫꓵˍ꓾ ꓢꓰꓼ ꓠꓲꓹ ꓫꓵˍ ꓟ ꓗꓪ ꓐꓰ ꓬꓰ-ꓢꓴ ꓙꓱ-ꓣꓴ-ꓢ-ꓡꓱ ꓗꓪ ꓡ ꓕꓯ ꓬꓰ-ꓢꓴ ꓔꓯ ꓟꓲ ꓠ ꓠꓬꓲˍ ꓙꓳ꓿ ꓖꓳ ꓡꓱ ꓠꓬ ꓟꓲ ꓠ ꓠꓬꓲ ꓢꓴ ꓮꓽ ꓟ ꓥ ꓐꓯˍ ꓕꓯ ꓙꓵꓽ ꓗ ꓟꓸ ꓒ ꓐꓴ ꓕꓱ ꓡꓱ ꓐꓯ ꓔ ꓥ꓿ ꓙꓵꓽ ꓗ ꓟꓸ ꓒ ꓐꓴ ꓡꓰ ꓞꓳ ꓪꓴꓽ ꓞꓳ ꓔꓲ ꓐꓴ ꓡꓰ ꓬꓰ-ꓢꓴ ꓔꓯ ꓔꓳꓹ ꓠꓲꓹ ꓫꓵˍ ꓟ ꓗꓪ ꓐꓰ ꓢꓰꓼ ꓠꓲꓹ ꓫꓵˍ ꓟ ꓗꓪ ꓐꓰ ꓬꓲ ꓔꓯ ꓠ ꓠꓬꓲˍ ꓥ ꓙꓳ꓿ ꓮ ꓕꓯ ꓮꓸ ꓫꓵ ꓐꓳ ꓡꓰ ꓗꓪ ꓐꓳ ꓔ꓿ 9 ꓝꓲꓸ ꓗꓪ ꓐꓰ 16 ꓝꓲꓸ ꓗꓪ ꓛꓲ ꓟ ꓮꓸ ꓫꓵ ꓡꓰ ꓔꓯ ꓛꓳ ꓢꓲ ꓐꓳ ꓔ꓿ ꓥꓳꓽ ꓜꓲ ꓐꓳ ꓡꓰ ꓟꓴꓽ ꓖꓪ ꓐꓳ ꓡꓰ ꓔꓯ ꓛꓳ ꓢꓲ ꓐꓳ ꓔ ꓥ ꓥ꓿ ꓬꓳ-ꓐꓲ ꯊꓳ ꓶ 15 ꓕꓱ 20 ꓝꓲꓸ ꓗꓪ ꓡꓳꓸ ꓠꓬꓲ ꓥ꓿ ꓮ ꓡꓲ ꓐꓯˍ ꓕꓱ ꓟ ꓘꓶ ꓟꓴꓽ ꓖꓪ ꓐꓳ ꓡꓰ ꓗꓪ ꓐꓳ ꓔ ꓫꓵꓽ ꓥ ꓥ꓿ ꓢꓴ ꓔꓯ ꓠꓬꓲꓸ ꓜꓲˍ ꓟ ꓞꓳ ꓥꓶ ꓠꓬ ꓕꓲ ꓞꓲꓼ ꓫꓸ ꓙꓵ ꓠ ꓗꓹ ꓥꓳ꓾ ꓔꓲ ꓑ ꓟꓶ ꓙꓵ ꓠ ꓗꓹ ꓥꓳ꓿ ꓕꓲ ꓞꓲꓼ ꓫꓸ ꓙꓵ ꓠ ꓗꓹ ꓥꓳ꓾ ꓔꓲ ꓑ ꓟꓶ ꓙꓵ ꓠ ꓗꓹ ꓥꓳ꓿ ꓮꓸ ꓫꓵ ꓐꓳ ꓡꓰ ꓥ꓿ ꓟꓴꓽ ꓖꓪ ꓐꓳ ꓡꓰ ꓥ꓾ ꓕꓲ ꓞꓲꓼ ꓔꓲ ꓑ ꓐꓯ ꓠꓲꓹ ꓫꓵ ꓫꓵ꓿ ꓥꓶˍ ꓟ ꓬꓰ-ꓢꓴ ꓢꓴ ꓔꓯ ꓠꓬꓲꓸ ꓜꓲ ꓢꓴ ꓠꓬ ꓕꓲ ꓜꓶ ꓫꓸ ꓙꓵˍ ꓥꓳ꓾ ꓕꓲ ꓞꓲꓼ ꓟꓶ ꓙꓵˍ ꓥꓳ꓿ ꓕꓱ ꓡꓱ ꓐꓯˍ ꓟ ꓠꓬ ꓥꓳꓽ ꓜꓲ ꓐꓯ ꓡꓰ꓾ ꓟꓴꓽ ꓖꓪ ꓐꓯ ꓡꓰ꓿ ꓟꓴꓽ ꓖꓪ 9 ꓕꓱ 15 ꓝꓲ ꓕꓱ ꓡꓱ ꓐꓯˍ ꓥ꓿ ꓞꓳ ꓫꓵꓽ ꓐꓴ ꓠꓬ ꓬꓲ ꓪꓽ ꓡꓰ ꓚꓬꓴ ꓔ ꓟ ꓟꓲ ꓘꓴ ꓗꓪ ꓦꓵꓻ ꓓꓵꓽ ꓡꓰꓳ꓿ ꓬꓲ ꓪꓽ ꓛꓲ ꓒꓯꓹ ꓠꓬ ꓚꓲ ꓛꓬ ꓡꓰ ꓕꓴ ꓔ ꓟ ꓪ ꓗꓪ ꓪꓴꓻ ꓡꓰꓳ꓿ ꓚꓲ ꓛꓬ ꓡꓰ ꓚꓬꓴ ꓔ ꓟ ꓟꓲ ꓘꓴ ꓗꓪ ꓓꓵꓽ ꓡꓰꓳ ꓙꓳ꓿ ꓚꓲ ꓛꓬ ꓡꓰ ꓕꓴ ꓔ ꓟ ꓪ ꓗꓪ ꓪꓴꓻ ꓡꓰꓳ ꓙꓳ꓿ ꓟꓴꓽ ꓖꓪ ꓥꓳꓽ ꓥ ꓟꓽ ꓥ꓿ ꓟꓴꓽ ꓖꓪ ꓥꓳꓽ ꓥ ꓥ꓿ ꓖꓳ ꓡꓱ ꓠꓬꓲ ꓕꓳ ꓶ ꓐꓳ ꓔ ꓕꓯ ꓧꓪ ꓠꓬꓲ ꓟꓲ ꓠꓬꓲ ꓠ ꓗꓹ ꓕꓱ ꓟ ꓠꓬ ꓔꓯ ꓢꓲ ꓐꓳ ꓔ ꓫꓵꓽ ꓥ꓾ ꓔꓯ ꓥꓳꓽ ꓥ꓾ ꓔꓱꓹ ꓔꓱꓹ ꓐꓯ ꓔ ꓥ꓿ ꓕꓱ ꓡꓱ ꓐꓯˍ ꓟ ꓔꓯ ꓣꓳ ꓟꓲ ꓠꓬꓲ ꓠ ꓗꓹ ꓥ ꓥ꓿ ꓔꓯ ꓥꓳꓽ ꓡꓰ ꓒꓶꓻ ꓔ ꓐꓴ ꓠꓬ ꓔꓯ ꓥꓳꓽ ꓡꓰ ꓐꓰ ꓔꓯ ꓥꓳꓽ ꓡꓰ ꓐꓳ ꓔ ꓠꓬ ꓔꓯ ꓥꓳꓽ ꓡꓰ ꓐꓰ ꓒꓶꓻ ꓠ ꓗꓹ꓿ ꓬꓲ ꓡꓲꓽ ꓖꓳ ꓟ ꓔꓯ ꓛꓳ ꓠ ꓗꓹ ꓥ꓿ ꓖꓳ ꓡꓱ ꓠꓬ ꓔꓯ ꓥꓳꓽ ꓡꓰ ꓕꓱ ꓡꓱ ꓫꓵꓽ ꓔꓯ ꓢꓲ ꓐꓯ ꓔ ꓟ ꓕꓲ ꓝꓲꓸ ꓕꓲ ꓝꓲꓸ ꓟ ꓠꓲ ꓠꓬꓲꓸ ꓶꓻ ꓖꓶ ꓟꓽ ꓝꓸ ꓖꓶ ꓫꓵꓽ꓾ ꓚꓬꓴ ꓶꓻ ꓖꓶ ꓓꓶꓽ ꓖꓶ ꓟꓽ ꓝꓸ ꓖꓶ ꓫꓵꓽ꓿ ꓑ ꓕꓲ ꓑ ꓕꓲ ꓝꓸ ꓔ ꓫꓵꓽ꓿ ꓮ ꓡꓲ ꓟꓲ ꓚ ꓟꓲꓽ ꓡꓰ ꓐꓰ ꓐꓳ ꓔ ꓐꓷˍ ꓠꓬ꓾ ꓕꓳ ꓶ ꓡꓯꓼ ꓫꓴˍ ꓡꓰ ꓐꓰ ꓐꓳ ꓔ ꓐꓷˍ ꓠꓬ꓾ ꓠꓬꓲꓸ ꓶꓻ ꓶꓻ ꓓꓶꓽ ꓝꓸ ꓙꓰ꓾ ꓚꓬꓴ ꓶꓻ ꓶꓻ ꓓꓶꓽ ꓝꓸ ꓙꓰ ꓪꓴꓸ ꓡꓰ ꓗꓹ ꓫꓵꓽ ꓥ꓿ ꓥꓪ ꓡꓰ ꓥꓳ ꓡꓯꓽ ꓘꓳ ꓞꓹ ꓥ ꓥ꓿ ꓖꓳ ꓡꓱ ꓠꓬꓲ ꓟꓸ ꓟꓲ ꓵˍ ꓕꓯ ꓕꓲ ꓝꓲꓸ ꓔꓯ ꓵ ꓕꓯ ꓖꓳ ꓕꓲ ꓝꓲꓸ ꓔꓯ ꓡꓰ ꓕꓽ ꓡꓳꓸ ꓠꓬꓲ ꓥ꓿ ꓮꓸ ꓫꓵ ꓐꓳ ꓡꓰ ꓗꓪ ꓐꓳ ꓔ ꓥ꓾ ꓥꓳꓽ ꓜꓱꓻ ꓥ꓾ ꓟꓴꓽ ꓖꓪ ꓥꓳꓽ ꓥ꓾ ꓚ ꓟꓲꓽ ꓥ꓿ ꓕꓱ ꓡꓱ ꓐꓯˍ ꓟ ꓔꓯ ꓧꓶꓸ ꓕꓯ ꓓꓵꓽ ꓙꓽ ꓠꓬꓲ ꓓꓵꓽ ꓙꓽ ꓗꓷ ꓗꓸ ꓠꓯꓸ ꓕꓱ ꓟ ꓐꓯ ꓘꓶꓽ ꓕꓱ ꓟ ꓠꓬ ꓮ ꓡꓲ ꓶꓻ ꓛꓲ ꓥꓳ ꓝꓽ ꓥ꓾ ꓠꓬꓲꓸ ꓛꓳ ꓮ ꓡꓲ ꓶꓻ ꓛꓳ ꓐꓯ ꓩꓴ ꓡ ꓫꓵꓽ ꓥ꓾ ꓙꓳ ꓑꓳꓸ ꓡꓰ ꓮ ꓶꓻ ꓶꓻ ꓓꓶꓽ ꓐꓯ ꓙꓰˍ ꓥ꓿ ꓕꓱ ꓡꓱ ꓐꓯˍ ꓟ ꓔꓯˍ ꓟꓲ ꓡꓳꓸ ꓠꓬꓲ ꓠ ꓗꓹ ꓥ꓿ ꓥ ꓪꓴꓸ ꓡꓰ ꓠꓬ ꓘꓸ-ꓕꓯ-ꓢꓲ ꓕꓱ ꓟ ꓔꓯ ꓛꓳ ꓢꓲ ꓠꓬꓲ ꓥꓳ ꓞꓹ ꓟ ꓔꓯ ꓛꓳ ꓢꓲ ꓒꓶꓻˍ ꓟ ꓔꓯ ꓥꓳꓽ ꓕꓲ ꓟ ꓡꓳꓸ ꓠꓬꓲ ꓡꓯ ꓥ꓾ ꓔꓯ ꓥꓳꓽ ꓐꓯ ꓢꓲ ꓡꓳꓸ ꓠꓬꓲ ꓡꓯ ꓥ꓿ ꓕꓱ ꓡꓱ ꓞꓲ ꓕꓱ ꓠꓬꓲꓽ ꓞꓲ ꓢ ꓗꓪ ꓵ ꓠꓬꓲ ꓥ꓿ ꓕꓱ ꓡꓱ ꓐꓯˍ ꓥ꓿ ꓮꓸ ꓫꓵˍ ꓟꓲ ꓬꓰ ꓓꓻ ꓡꓳ꓿ ꓖꓳ ꓡꓱ ꓥ ꓟꓲ ꓮꓽ ꓙꓵ ꓡꓱꓸꓼ ꓙꓲ ꓖꓴ ꓙꓳˍ ꓟ ꓟꓽ ꓥ꓿ ꓮꓸ ꓫꓵˍ ꓟꓲ ꓬꓰ ꓓꓻ ꓡꓳ꓿ ꓖꓳ ꓡꓱ ꓥ ꓟꓲ ꓮꓽ ꓙꓵ ꓡꓱꓸꓼ ꓪꓴꓽ ꓡ ꓟꓴ ꓡ ꓓꓴ ꓟꓽ ꓥ꓿ ꓮꓸ ꓫꓵˍ ꓟꓲ ꓬꓰ ꓓꓻ ꓙꓳ꓿ ꓕꓱ ꓟ ꓔꓯ ꓕꓲ ꓕꓲ ꓝꓲꓸ ꓟ ꓡꓰ ꓛꓳꓽˍ ꓟ ꓐꓯ ꓠꓬ ꓮꓸ ꓫꓵ ꓡꓰ ꓬꓰ ꓓꓻ ꓫꓵꓽ꓿ ꓝꓴꓲˍ ꓟꓲ ꓬꓰ ꓓꓻ꓾ ꓮꓸ ꓫꓵˍ ꓟꓲ ꓬꓰ ꓓꓻ꓾ ꓙꓲ ꓟꓽ ꓙꓲ ꓡꓰ ꓬꓰ ꓓꓻ ꓥ ꓐꓯˍ ꓟ ꓡꓰ ꓐꓰ ꓓꓳ ꓡ ꓫꓵꓽ꓿ ꓪ ꓡꓰ ꓟꓲ ꓕꓱ ꓗꓪ ꓮꓸ ꓫꓵ ꓔꓯ ꓐꓯ ꓔꓬ ꓕꓯꓽ ꓢꓲ ꓗꓪ ꓡꓰ ꓮ ꓡꓲ ꓐꓯ ꓔ꓾ ꓚꓳ ꓑꓳꓸ ꓡꓰ ꓮꓸ ꓫꓵ ꓔꓯ ꓐꓯ ꓔ꓾ ꓕꓱ ꓟ ꓠꓬ ꓮꓸ ꓫꓵ ꓟꓸ ꓟꓲꓽ ꓥ꓾ ꓮꓸ ꓫꓵ ꓐꓳ ꓡꓰ ꓥ꓿ ꓕꓯ ꓕꓱ ꓙꓲꓽ ꓔꓯ ꓔꓱꓹ ꓠꓬꓲ ꓐꓯ ꓕꓱ ꓟ ꓠꓲ ꓕꓳ ꓶ ꓡꓯꓼ ꓫꓴ ꓐꓳ ꓪ ꓡꓰ ꓢꓲ ꓐꓳ ꓔ ꓫꓵꓽ ꓥꓳꓽ ꓜꓱꓻ ꓗꓷ ꓟꓽ ꓥ꓿ ꓮ ꓕꓯ ꓮꓸ ꓫꓵˍ ꓟꓲ ꓬꓰ ꓓꓻ ꓙꓳ꓾ ꓮꓽ ꓙꓵ ꓡꓱꓸꓼ ꓠꓬ ꓙꓲ ꓖꓴ ꓟꓽ ꓙꓳˍ ꓙꓳ꓿ ꓮꓸ ꓫꓵˍ ꓟꓲ ꓬꓰ ꓓꓻ ꓙꓳ꓾ ꓮꓽ ꓙꓵ ꓡꓱꓸꓼ ꓠꓬ ꓪꓴꓽ ꓡ ꓟꓴ ꓡ ꓟ ꓟꓽ ꓥ ꓙꓳ꓿ ꓖꓳ ꓡꓱ ꓠꓬ ꓮꓸ ꓫꓵˍ ꓟꓲ ꓬꓰ ꓓꓻ ꓐꓯˍ ꓟ ꓮꓸ ꓫꓵ ꓔꓯ ꓐꓯ ꓔꓬ ꓓꓴ ꓟ ꓠꓴ ꓪꓽ ꓡꓰ ꓓꓵꓽ ꓙꓽ ꓡ ꓞꓳ ꓢꓰꓼ ꓓꓻ ꓟꓽ ꓓ꓿ ꓢꓲꓽ ꓫꓬ ꓔꓳ ꓗꓪ ꓠꓱꓸ ꓐꓯꓼ ꓗꓪ ꓟꓽ ꓓ ꓐꓯ ꓔ ꓫꓵꓽ ꓙꓳ ꓟꓽ ꓙꓳ꓿ ꓙꓳˍ ꓥ꓿ ꓟꓽ ꓓ ꓐꓯ ꓔ ꓠꓬ ꓕꓱ ꓗꓪ ꓮꓸ ꓫꓵˍ ꓟꓲ ꓬꓰ ꓓ ꓐꓯ ꓔꓯ ꓡ ꓞꓳ ꓢꓰꓼ ꓓ ꓐꓯˍ ꓟ ꓥ ꓡ꓿ ꓟꓽ ꓥ꓿ ꓠꓲꓽ ꓐꓬꓱꓽ ꓔꓯ ꓪꓴꓸ ꓓꓵ ꓕꓱꓼ ꓓ꓿ ꓔꓳ ꓪ ꓫꓬꓼ ꓟꓲ ꓬꓰ ꓓꓻ ꓡꓳ ꓐꓯ ꓠꓬ ꓕꓱꓼ ꓓꓻ ꓕꓱꓼ ꓓꓻ ꓥꓳ ꓐꓯ ꓠ ꓗꓹ ꓫꓵ꓿ ꓪꓴꓸ ꓡꓰ ꓟꓲ ꓠꓲꓸ ꓐꓯꓼ ꓗꓪ ꓐꓯ ꓕꓯ ꓕꓱꓼ ꓟꓽ ꓓ ꓠꓬꓲ꓿ ꓟꓽ ꓢꓲꓽ ꓟꓽ ꓫꓬ ꓬꓰ ꓓ꓿ ꓮꓸ ꓫꓬꓼ ꓟꓲ ꓬꓰ ꓓꓻ ꓡꓳ ꓐꓯ ꓠꓬ ꓬꓰ ꓓꓻ ꓥꓳ ꓡꓯ꓿ ꓖꓳ ꓡꓱ ꓟꓲ ꓠꓲꓸ ꓐꓯꓼ ꓟꓸ ꓟꓲ ꓝꓲꓸ ꓗꓪ ꓐꓯˍ ꓕꓯ ꓬꓰ ꓟꓽ ꓓ ꓠꓴ꓿ ꓖꓳ ꓡꓱ ꓠꓬ ꓕꓱ ꓟ ꓬꓰ ꓓꓻ ꓡꓳ ꓐꓯˍ ꓟ ꓮꓸ ꓫꓵ ꓬꓰ ꓓꓻ ꓫꓵꓽ ꓥ꓾ ꓮꓸ ꓫꓵ ꓔꓯ ꓐꓯˍ ꓥ꓿ ꓮꓽ ꓙꓵ ꓙꓲ ꓖꓴ ꓙꓳ ꓫꓵꓽ ꓟꓽ ꓥ ꓐꓯˍ ꓠꓬ ꓮꓸ ꓫꓵ ꓔꓯ ꓐꓯ ꓔꓬ ꓥ ꓐꓯˍ ꓕꓯ ꓠꓬ ꓕꓯꓽ ꓢꓲ ꓗꓪ ꓚꓳ ꓚꓳ ꓑꓳ ꓚꓳ ꓑꓳ 23 ꓝꓲꓸ ꓗꓪ ꓓꓵꓽ ꓵ ꓠꓬꓲ 23 ꓝꓲꓸ ꓚꓰ ꓓꓽ ꓙꓳ ꓑꓳ ꓡꓰ ꓕꓱ ꓟ ꓐꓰ ꓗꓳꓸ ꓙꓲꓽ ꓙꓳ ꓢꓲ ꓠꓬ ꓮꓸ ꓫꓵ ꓔꓯ ꓐꓯ ꓠꓬꓹ ꓐꓷˍ ꓐꓯˍ ꓟ ꓚꓳ ꓑꓳ ꓵ ꓝꓸ ꓠꓬꓲ ꓬꓲ ꓕꓱ ꓡꓱ ꓬꓰ ꓠ ꓔꓳ ꓫꓵꓽ ꓥ ꓥ꓿ ꓥꓳ ꓡꓯꓽ ꓧꓳꓽ ꓟ ꓔꓯ ꓡꓳꓸ ꓠꓬꓲ ꓐꓯ ꓫꓵꓽ ꓥ꓿ 6 ꓝꓲꓸ ꓗꓪ ꓡꓰ ꓐꓯ ꓔ꓿ ꓕꓲ ꓡꓱ 10 ꓕꓱ 6 ꓝꓲꓸ ꓗꓪ ꓣꓳ ꓠꓬ ꓬꓰ ꓓ ꓐꓯ ꓕꓱ ꓟꓬ ꓫꓵꓽ ꓠꓬ ꓬꓲ ꓪꓽ ꓬꓰ ꓗꓷ ꓟ ꓡꓰ ꓐꓰ ꓣꓳ ꓠꓬ ꓟꓽ ꓙꓲ ꓟ ꓔꓯ ꓟꓽ ꓠꓲꓹ ꓦꓯꓸ ꓠꓹ ꓟ ꓔꓯ ꓢꓴ ꓓꓴ ꓔꓯ ꓐꓬꓱꓽ ꓥ ꓡꓳ꓿ ꓖꓳ ꓕꓯꓽ ꓢꓲ ꓗꓪ ꓐꓯ ꓔ ꓟ ꓥ ꓬꓲ-ꓢꓷ-ꓡꓰ ꓐꓴ ꓛꓬꓻ ꓗꓷ ꓥꓳꓽ ꓗꓷ ꓟ ꓖꓳ ꓟ ꓠꓬ ꓣꓳ ꓔꓯ ꓢꓴ ꓓꓴ ꓥ ꓙꓳ꓿ ꓟꓽ ꓙꓲˍ ꓟ ꓟꓽ ꓬꓰ ꓠꓹ ꓟ ꓔꓯ ꓢꓴ ꓓꓴ ꓥ ꓢꓲ ꓐꓯ ꓫꓵꓽ꓿ ꓟꓽ ꓙꓲˍ ꓟ ꓔꓯ ꓔꓯ ꓢꓴ ꓐꓯ ꓫꓵꓽ ꓟꓽ ꓥ ꓫꓵꓽ꓿ ꓬꓲ ꓪꓽ ꓬꓰ ꓗꓷ ꓥꓳꓽ ꓗꓷ ꓛꓬꓻ ꓗꓷ ꓟ ꓖꓳ ꓟ ꓡꓰ ꓐꓰ ꓣꓳˍ ꓟꓲ ꓟꓽ ꓥꓳꓽ ꓡꓰ ꓟꓽ ꓛꓬ ꓡꓰ ꓠꓹ ꓟ ꓜ ꓟꓳ ꓓꓴ ꓥ ꓡꓳ ꓕꓱ ꓡꓱ ꓐꓯ ꓫꓵꓽ꓿ ꓖꓳ ꓡꓱ ꓠꓬ ꓜ ꓟꓳ ꓠ ꓗꓹ ꓠꓬ ꓮꓽ ꓙꓵ ꓬꓰ ꓓꓻ ꓫꓵꓽ ꓥ꓿ ꓮꓽ ꓙꓵ ꓬꓰ ꓐꓯ ꓫꓵꓽ ꓥ꓿ ꓟꓽ ꓥ꓾ ꓛꓬꓻ ꓡꓰ ꓥꓳꓽ ꓡꓰ ꓟ ꓠꓬ ꓕꓽ ꓬꓰ ꓜ ꓟꓳ ꓕꓱ ꓡꓱ ꓐꓯ ꓫꓵꓽ ꓥꓳ ꓥ꓿ ꓙꓳ ꓑꓳꓸ ꓗꓪ 1 ꓝꓲꓸ ꓗꓪ ꓡꓰ ꓐꓯ 7 ꓝꓲꓸ ꓗꓪ ꓕꓱ ꓗꓪ ꓠꓬ ꓟꓽ ꓔꓱꓹ ꓔꓱꓹ ꓬꓰ ꓠꓹ ꓟ ꓔꓴ ꓡ ꓡꓳ ꓐꓰ ꓐꓳ ꓔ ꓡꓳ꓿ ꓬꓲ ꓪꓽ ꓕꓲ ꓐꓱ ꓠꓬ ꓠꓲꓽ ꓐꓬꓱꓽ ꓔꓯ ꓪꓴꓸ ꓓꓵ ꓕꓱ ꓢꓴ ꓬꓰ ꓗꓷ ꓟ ꓡꓰ ꓐꓰ ꓕꓽ ꓬꓰ ꓙꓳ꓿ ꓮꓸ ꓫꓵˍ ꓟꓲ ꓬꓰ ꓓꓻ ꓡꓳ ꓐꓯ ꓗꓪ ꓠꓬ ꓕꓽ ꓬꓰ ꓐꓯ ꓫꓵꓽ꓿ ꓮꓸ ꓫꓵ ꓕꓽ ꓬꓰ ꓐꓯ ꓫꓵꓽ ꓥ꓿ ꓠꓲꓽ ꓐꓬꓱꓽ ꓓꓵ ꓕꓱ ꓢꓴˍ ꓡꓰ ꓐꓰ ꓕꓽ ꓬꓰ꓿ ꓒꓳꓹ ꓔꓳ ꓢꓲ ꓠꓬꓲ ꓠꓲꓽ ꓐꓬꓱꓽ ꓓꓵ ꓕꓱ ꓠꓬꓲ ꓜꓽ ꓠꓬꓲ ꓓꓳ ꓠꓬꓲ ꓬꓰ ꓗꓷ ꓖꓳ ꓟ ꓡꓰ ꓐꓰ ꓠꓴ ꓪꓽ ꓠꓬ ꓕꓽ ꓬꓰ ꓕꓱ ꓡꓱ ꓐꓯ ꓫꓵꓽ꓿ ꓖꓳ ꓑꓳꓸ 1 ꓝꓲꓸ ꓗꓪ ꓔꓱꓹ ꓠꓬꓲ ꓥ 14 ꓝꓲꓸ ꓗꓪ ꓕꓱ ꓟ ꓐꓰ ꓗꓴꓸ ꓙꓲꓽ ꓙꓳ ꓢꓲ 14 ꓝꓲꓸ ꓗꓪ ꓡꓰ ꓐꓯˍ꓿ ꓖꓳ ꓡꓱ ꓠꓬꓲ ꓥꓪ ꓠꓲꓹ ꓠꓵ ꓢꓴ ꓐꓴ ꓠꓲꓽ ꓐꓬꓱꓽ ꓔꓯ ꓪꓴꓸ ꓓꓵ ꓕꓱˍ ꓟ ꓗꓪ ꓐꓰ ꓛꓰꓹ ꓙꓰ ꓡꓳ꓿ ꓠꓲꓽ ꓐꓬꓱꓽ ꓓꓵ ꓕꓱ ꓓ ꓟꓽ ꓓ꓿ ꓬꓳ-ꓦ ꓡꓱ ꓢꓴ ꓠꓬ ꓛꓰꓹ ꓙꓰ ꓙꓳ ꓕ ꓕꓱ ꓙꓳ ꓕꓱ ꓡꓱ ꓐꓯ ꓫꓵꓽ꓿ ꓠꓲꓽ ꓐꓬꓱꓽ ꓔꓯ ꓪꓴꓸ ꓓꓵ ꓕ ꓕꓱ ꓕꓱ ꓡꓱ ꓐꓯ ꓔ꓿ ꓙꓳ ꓑꓳꓸ ꓡꓳꓸ ꓠꓬꓲ ꓥ ꓦꓲ ꓡꓽ ꓢꓲ ꓠꓬꓲ 8 ꓝꓲꓸ ꓗꓪ ꓕꓲ ꓧꓪꓹ ꓡꓳꓸ ꓠꓬꓲ ꓥ꓿ ꓕꓲ ꓐꓱ ꓠꓬ ꓟꓽ ꓢꓲꓽ ꓟꓽ ꓫꓬ ꓬꓲ ꓢꓲ ꓕꓲ ꓠꓬꓲ ꓗꓪ 23000 ꓣꓳ ꓫꓵꓻˍ ꓟ ꓡꓰ ꓐꓰ ꓟꓽ ꓫꓵꓻ ꓡ ꓠꓹ ꓟ ꓣꓳ ꓠꓬ ꓟꓽ ꓢꓲꓽ ꓟꓽ ꓫꓬ ꓟ ꓕꓽ ꓬꓰ ꓠꓯꓹ ꓡꓳ ꓖꓳ ꓣꓳ꓿ ꓘꓶꓽ ꓫꓵꓽ ꓡꓱ ꓗꓪ ꓐꓯ ꓫꓵꓽ ꓥ ꓥ꓿ ꓟꓴ ꓐꓶ ꓟꓵꓽ ꓗꓪ ꓛꓲ ꓡ ꓕꓯ ꓬꓲ ꓪꓽ ꓠꓬ ꓟꓽ ꓢꓲꓽ ꓟꓽ ꓫꓬ ꓟ ꓑꓮꓲ ꓗꓪ ꓙꓰ ꓠꓲꓽ ꓔꓲ ꓧꓪ ꓜꓽ ꓕꓱ ꓡꓱ ꓬꓰˍ ꓟ ꓗꓪ ꓐꓰ 23000 ꓣꓳ ꓫꓵꓻ ꓣꓳ ꓙꓳ꓿ ꓕꓱ ꓗꓪ 23000 ꓐꓯ ꓔ ꓑ ꓫꓵꓽ ꓵ ꓕꓳ ꓪ ꓐꓯ ꓕꓯ 24000 ꓐꓯ ꓔ ꓥ꓿ 24000 ꓫꓵꓻ ꓣꓳ ꓙꓳ꓿ ꓖꓳ ꓟ ꓡꓰ ꓐꓰ ꓠꓴ ꓪꓽ ꓠꓬ ꓕꓽ ꓬꓰ ꓕꓱ ꓡꓱ ꓐꓯˍ ꓫꓵꓽ꓿ ꓮꓸ ꓫꓵˍ ꓟꓲ ꓬꓰ ꓓꓻ ꓡꓳ ꓐꓯ ꓕꓯ ꓖꓳ ꓟ ꓧꓶ ꓬꓰ ꓓꓻ ꓠ ꓗꓹ ꓫꓵꓽ ꓥꓪ ꓫꓵꓽ꓿ ꓕꓽ ꓬꓰ ꓙꓳ꓿ 23 ꓝꓲꓸ ꓗꓪ ꓮꓸ ꓫꓵˍ ꓟꓲ ꓬꓰ ꓓꓻ ꓡꓳ꓿ ꓖꓳ ꓡꓱ ꓟꓲ ꓮꓽ ꓙꓵ ꓙꓲ ꓖꓴ ꓙꓳˍ ꓟ ꓟꓽ ꓥ ꓐꓯ ꓕꓯ ꓙꓲ ꓖꓴ ꓟꓽ ꓙꓳˍ ꓟ ꓬꓰ ꓠ ꓗꓹ꓿ ꓙꓲ ꓖꓴ ꓟꓽ ꓙꓳ ꓫꓵꓽ ꓠꓬ ꓕꓽ ꓬꓰ ꓐꓯ ꓫꓵꓽ ꓥꓪ꓿ 24 ꓝꓲꓸ ꓗꓪ ꓡꓰ ꓐꓯˍ꓾ 23 ꓟ ꓔꓯ ꓝꓸ ꓢꓲ 24 ꓗꓪ ꓡꓰ ꓐꓯˍ꓿ ꓔꓯ ꓮꓽ ꓟ ꓥ ꓟꓲ ꓚꓲ ꓛꓬ ꓙꓲ ꓖꓴ ꓟꓽ ꓧꓪ ꓧꓪ ꓠꓱꓸ ꓐꓯꓼ ꓢꓴ ꓙꓲ ꓖꓴ ꓧꓪ ꓙꓳ꓿ ꓖꓳ ꓡꓱ ꓠꓬ ꓣꓳ ꓬꓰˍ ꓟ ꓐꓰ ꓣꓳ ꓜꓽˍ ꓟ ꓓꓳꓽˍ ꓟ ꓣꓳ ꓞꓳ ꓙꓳˍ ꓟ ꓕꓱ ꓟ ꓠꓬ ꓣꓳ ꓚꓲ ꓛꓬ ꓙꓲ ꓖꓴ ꓟꓽ ꓥ ꓙꓳ꓿ ꓮꓽ ꓟ ꓙꓲ ꓖꓴ ꓥ꓿ ꓢꓴ ꓐꓱ ꓶ ꓠꓱꓸ ꓐꓯꓼ ꓦ ꓡꓱ ꓢꓴ ꓛꓳꓽ ꓒꓯꓹ ꓐꓱ ꓶ ꓐꓯˍ ꓫꓵꓽ꓿ ꓗꓷ ꓦ ꓡꓱ ꓢꓴ ꓛꓳꓽ ꓒꓯꓹ ꓐꓱ ꓶ ꓙꓲ ꓖꓴ ꓟꓽ ꓙꓳ ꓠ ꓗꓹ ꓐꓷˍ ꓠꓬ ꓮ ꓡꓲ ꓐꓯ ꓫꓵꓽ ꓥ꓿ ꓕꓽ ꓬꓰ ꓙꓳ꓿ ꓬꓲ ꓔꓯ ꓢꓳ ꓓꓴ ꓟꓽ ꓙꓲ ꓫꓵꓽ ꓠꓬ ꓕꓽ ꓬꓰ ꓟꓳꓸ ꓖꓶ꓿ ꓢꓴ ꓟꓲꓽ ꓙꓬ ꓗꓪ ꓛꓲ ꓕꓲ ꓡꓰ ꓠꓹ ꓟ ꓡꓳ ꓓꓰ ꓕꓽ ꓗꓷ ꓶ ꓕꓱ ꓡꓱ ꓐꓯ ꓫꓵꓽ ꓥꓳ ꓥ꓿ ꓠꓴ ꓜꓽˍ ꓟ ꓠꓴ ꓓꓳꓽˍ ꓟ ꓠꓴ ꓞꓳ ꓙꓳˍ ꓟ ꓮꓸ ꓫꓵˍ ꓟꓲ ꓬꓰ ꓓꓻ ꓡꓳ ꓐꓯ ꓢꓲ ꓠꓬꓲ ꓢꓴ ꓔꓯ ꓛꓲ ꓕꓲ ꓡꓰ ꓝꓲꓸ ꓫꓵꓽ ꓢꓴ ꓔꓯ ꓪꓴꓸ ꓙꓰ ꓝꓲ ꓠ ꓗꓹ ꓫꓵꓽ ꓠꓴ ꓕꓱ ꓡꓱ ꓫꓵꓽ ꓕꓽ ꓬꓰ ꓕꓱ ꓡꓱ ꓐꓯ ꓫꓵꓽ ꓥ꓿ ꓙꓲꓽ ꓪꓴꓸ ꓗꓪ ꓔꓱꓹ ꓠꓬꓲ ꓔꓯ ꓕꓱ ꓡꓱ ꓐꓯ ꓫꓵꓽ꓿ ꓖꓳ ꓡꓱ ꓠꓬ ꓮꓸ ꓫꓵˍ ꓟꓲ ꓬꓰ ꓓꓻ ꓡꓳ ꓐꓯ ꓢꓲ ꓮꓸ ꓫꓵˍ ꓟꓲ ꓬꓰ ꓕꓯ ꓟꓸ ꓟꓲ ꓒꓶ ꓜꓳꓽˍ ꓟꓽ ꓜꓳꓽˍ꓿ ꓒꓶ ꓟꓽ ꓜꓳꓽ ꓥ꓿ ꓕꓱ ꓗꓪ ꓬꓰ ꓟꓽ ꓓ ꓡꓳ ꓫꓵꓽ ꓟꓯꓸ ꓫꓵꓽ ꓐꓯ ꓔ ꓥ꓿ ꓖꓳ ꓡꓱ ꓠꓬꓲ ꓟꓽ ꓒꓶ ꓧꓶꓸ ꓙꓰ ꓠꓹ ꓟ ꓒꓶ ꓡꓰ ꓔꓯ ꓛꓳ ꓢꓲ ꓠꓬꓲ ꓕꓯꓽ ꓢꓲ ꓗꓪ ꓡꓰ ꓐꓯ ꓢꓲꓽ ꓥ꓾ ꓙꓳ ꓑꓳꓸ ꓡꓰ ꓝꓸ ꓢꓲ ꓠꓬꓲ ꓮꓸ ꓫꓵ ꓐꓯ ꓢꓲꓽ ꓥ꓾ ꓕꓱ ꓡꓱ ꓐꓯˍ ꓟ ꓔꓯ ꓛꓳ ꓢꓲ ꓠꓬꓲ ꓟꓸ ꓟꓲ ꓒꓶ ꓠ ꓗꓹ ꓥ ꓐꓯˍ ꓟ ꓔꓯ ꓣꓳ ꓧꓪꓸ ꓛꓲ ꓠ ꓗꓹ ꓥ ꓥ꓿ ꓠꓬꓲꓽ ꓚꓱꓹ ꓕꓲ ꓚꓱꓹ ꓥ꓾ ꓕꓱ ꓟ ꓬꓲ ꓪꓴꓸ ꓕꓲ ꓚꓱꓹ ꓟ ꓥ꓿ ꓐꓯ ꓘꓶꓽ ꓬꓲ ꓟꓸ ꓟꓲ ꓜꓳꓽˍ ꓟ ꓔꓯ ꓛꓳ ꓢꓲ ꓒꓶꓻ ꓣꓳ ꓥ꓿ ꓕꓯ ꓐꓯ ꓘꓶꓽ ꓔꓯ ꓐꓯ ꓔꓬ ꓥ꓾ ꓐꓯ ꓘꓶꓽ꓿ ꓐꓯ ꓘꓶꓽ ꓕꓲ ꓘꓶꓽ ꓟ ꓬꓲ ꓟꓸ ꓟꓲ ꓟꓬ ꓫꓵꓽ ꓙꓳˍ ꓟꓽ ꓙꓳˍ꓿ ꓕꓲ ꓘꓶꓽ ꓟ ꓬꓲ ꓟꓸ ꓟꓲ ꓟꓬ ꓫꓵꓽ ꓙꓳ ꓠꓸ ꓥ ꓥ꓿ ꓣꓳ ꓡꓲ ꓢꓴ ꓥꓳꓽ ꓡꓯꓽ ꓘꓳ ꓠꓲ ꓬꓲ ꓢꓯꓼ ꓔꓯ ꓛꓳ ꓢꓲ ꓐꓯ ꓘꓶꓽ ꓟ ꓬꓲ ꓟꓸ ꓟꓲ ꓟ ꓠꓱꓸ ꓐꓯꓼ ꓠꓱꓸ ꓐꓯꓼ ꓖꓬ ꓥ ꓥ꓿ ꓮꓽ ꓢꓳꓸ ꓕꓯ ꓥꓪ ꓐꓯ ꓗꓷ ꓟ ꓧꓪꓽ ꓒꓴ ꓒ ꓠꓲ ꓥꓪꓽ ꓧꓪꓹ ꓜꓽ ꓔꓬ ꓡ ꓐꓯ ꓠꓴ ꓟ ꓥ꓾ ꓥꓪꓽ ꓧꓪꓹ ꓐꓯˍ ꓟ ꓥ꓿ ꓥꓪꓽ ꓧꓪꓹ ꓜꓽ ꓔꓬ ꓡ ꓐꓯ ꓕꓯ ꓮꓸ ꓫꓵꓹ ꓟꓽ ꓔꓳ ꓗꓷ ꓠꓬ ꓥꓪ ꓧꓪ ꓥ꓿ ꓮꓸ ꓫꓵꓹ ꓢꓯꓼ ꓟꓽ ꓙꓳ ꓠꓬ ꓥꓪ ꓧꓪ꓿ ꓥꓪ ꓫꓵꓽ ꓧꓪ ꓡꓰ ꓧꓪ ꓥ꓿ ꓥꓪ ꓧꓪ ꓔꓬ꓿ ꓡꓯ ꓟꓲ ꓬꓲ ꓢꓯꓼ ꓟ ꓠꓬꓲꓽ ꓟ ꓔꓳ ꓗꓷ ꓕꓯ ꓥꓪ ꓧꓪ꓿ ꓥꓪ ꓧꓪ ꓗꓷ ꓠꓯ ꓥꓪ ꓧꓪ ꓕꓱ ꓟ ꓔꓯ ꓐꓯ ꓫꓵꓽ꓿ ꓐꓯ ꓘꓶꓽ ꓠꓬ ꓕꓲ ꓘꓶꓽ ꓟ ꓡ ꓬꓲ ꓟꓸ ꓟꓲꓽ ꓟ ꓟꓽ ꓪꓽ ꓬꓰꓳ꓿ ꓮ ꓡꓲ ꓟꓲ ꓕꓱ ꓗꓪ ꓥꓪꓽ ꓔꓳꓹ ꓢꓲ ꓕꓱ ꓗꓪ ꓧꓪꓹ ꓕꓱ ꓔꓳꓹ ꓗꓷ ꓔꓯ ꓠꓬ ꓥꓪꓽ ꓧꓪꓹ꓾ ꓥꓪꓽ ꓧꓪꓹ ꓐꓯ ꓘꓶꓽ ꓠꓬ ꓕꓱ ꓟ ꓔꓱꓹ ꓥꓳ꓿ ꓬꓲ ꓟꓸ ꓟꓲꓽ ꓟ ꓠꓱꓸ ꓐꓯ ꓕꓲ ꓫꓵꓽ ꓗꓷ ꓡꓰꓳ꓿ ꓕꓱ ꓗꓪ ꓥꓪꓸ ꓔꓳꓹ ꓢꓲ ꓠꓬꓲ ꓕꓱ ꓗꓪ ꓠꓬꓲꓽ ꓢꓶꓽ ꓔꓶꓽ ꓗꓪ ꓠꓬ ꓥꓪꓸ ꓧꓪꓽ ꓗꓷ ꓬꓰ ꓔꓯ ꓐꓯ ꓘꓶꓽ ꓟ ꓢꓳꓸ ꓟ ꓔꓱꓹ ꓥꓳ꓿ ꓬꓲ ꓟꓸ ꓟꓲꓽ ꓟ ꓠꓱꓸ ꓐꓯ ꓕꓲ ꓫꓵꓽ ꓖꓰꓳ꓿ ꓖꓳ ꓠꓬ ꓐꓯ ꓘꓶꓽ ꓬꓲ ꓟꓸ ꓟꓲꓽ ꓜꓳꓽ ꓟ ꓔꓯ ꓛꓳ ꓢꓲ ꓟꓸ ꓟꓲꓽ ꓟꓲ ꓒꓶꓻ ꓠ ꓗꓹ ꓥ ꓐꓯ ꓫꓵꓽ ꓥ꓿ ꓮ ꓟꓶ ꓔꓯ ꓥꓳꓽ ꓕꓲ ꓟ ꓡꓳꓸ ꓠꓬꓲ ꓥ꓿ ꓟꓴ ꓖꓶ ꓓꓴ 5 ꓕꓱ 5 ꓝꓲꓸ ꓗꓪ ꓡꓳꓸ ꓠꓬꓲ ꓥ꓿ ꓖꓳ ꓕꓯ ꓞꓳ ꓪꓴꓽ ꓞꓳ ꓔꓲ ꓗꓪ ꓟ ꓕꓲ ꓣꓳ ꓡꓰ ꓥꓪ ꓔꓯ ꓕꓽ ꓥꓳ ꓠꓬꓲ ꓠꓹ ꓬꓴ-ꓔ ꓕꓲ ꓪꓳꓼ ꓗꓪ ꓟ ꓡꓽ ꓢꓯꓹ ꓓ-ꓪꓵ ꓬꓲ ꓚꓰ ꓕꓲ ꓣꓳ ꓠꓬ ꓕꓳ ꓶ ꓡꓲ ꓐꓰ ꓬꓲ ꓔꓳꓹ ꓠꓷꓼ ꓓꓴ ꓖꓳ ꓫꓵꓽ ꓟ ꓔꓯ ꓒꓶꓻ ꓠꓹ ꓟ ꓧꓪ ꓡꓰꓳ ꓐꓯˍ ꓡꓳ꓿ ꓡꓽ ꓢꓯꓹ ꓙꓳ ꓡꓽ ꓢꓯꓹ꓾ ꓡꓽ ꓢꓯꓹ ꓐꓯ ꓕꓽ ꓢꓷꓸ꓿ ꓓ-ꓪꓵ ꓬꓲ ꓚꓰ ꓥ ꓙꓳ ꓡꓽ ꓢꓯꓹ꓿ ꓕꓳ ꓶ ꓡꓲ ꓒꓶꓻ ꓠꓹ ꓟ ꓒꓵꓽˍ ꓥ ꓙꓳ꓾ ꓧꓪꓸ ꓡꓰ ꓢꓴ ꓥ ꓙꓳ꓿ ꓖꓳ ꓠꓬ ꓡꓽ ꓢꓯꓹ ꓔꓯ ꓟ ꓮꓸ ꓫꓵ ꓥ꓿ ꓕꓲ ꓗꓪ ꓟꓴ ꓖꓶ ꓓꓴ 5 ꓕꓱ 5 ꓝꓲꓸ ꓗꓪ ꓮꓸ ꓫꓵ ꓥ꓾ ꓢꓯꓸ ꓫꓵ ꓟꓽ ꓥ꓿ ꓡꓲ ꓛꓲ ꓟꓵˍ ꓠꓬꓹ ꓓꓴ ꓡꓽ ꓢꓯꓹ ꓔꓯ ꓟ꓾ ꓣꓳ ꓠꓬ ꓡꓽ ꓢꓯꓹ ꓔꓯ ꓟ ꓔꓯ ꓢꓱ ꓝꓲ ꓖꓶ ꓐꓯˍ ꓥ꓿ ꓢꓱ ꓝꓲ ꓢꓲ ꓠꓯꓸ ꓟꓬ ꓠꓬꓹ ꓕꓲ ꓟ ꓟ ꓟꓽ ꓥ ꓐꓯ ꓫꓵ ꓥ꓿ ꓮꓽ ꓟ ꓥ ꓕꓱ ꓟ ꓬꓰ-ꓢꓴ ꓔꓯ ꓐꓯ ꓫꓵ ꓥ ꓥ꓿ ꓫꓵꓻ ꓢꓲ ꓢꓯꓸ ꓡ ꓢꓴ ꓓ-ꓪꓵ ꓕꓲ ꓦꓲ ꓢꓴ ꓬꓰ-ꓢꓴ ꓔꓯ ꓐꓯ ꓔꓬ ꓫꓵ꓿ ꓟꓴ ꓖꓶ ꓓꓴ 5 ꓕꓱ 5 ꓝꓲꓸ ꓗꓪ ꓡꓽ ꓢꓯꓹ ꓔꓯ ꓟ ꓠꓬ ꓬꓰ-ꓢꓴ ꓥ ꓫꓵ꓿ ꓮ ꓡꓲ ꓟꓲ 1 ꓒꓲ-ꓕꓱ 5 ꓕꓱ 8 ꓝꓲꓸ ꓗꓪ ꓟꓲ ꓡꓳꓸ ꓠꓬꓲ ꓥ꓿ ꓧꓪꓸ ꓛꓲ ꓐꓰ ꓞꓳ ꓢꓲꓽ ꓬꓰ ꓮ ꓡꓲꓳ ꓐꓯ ꓠꓬ ꓠꓴ ꓪꓽ ꓔꓯ ꓔꓳꓹ ꓒ ꓠꓲꓽ ꓪ ꓔꓲ ꓠꓬ ꓟꓶ ꓔꓬ ꓟ ꓡꓽ ꓢꓯꓹ ꓡꓰ ꓐꓰ ꓕꓲ ꓣꓳ ꓣꓳ ꓔꓯ ꓖꓳ ꓓꓵꓽ ꓡꓰ ꓠꓹ ꓟ ꓧꓪ ꓚꓳ ꓔꓬ ꓡꓳ꓿ ꓡꓽ ꓢꓯꓹ ꓙꓳ ꓕꓱ ꓗꓪ ꓗꓷ ꓒꓲ-ꓕꓱ ꓕꓳ ꓗꓪ ꓗꓷ ꓡꓽ ꓢꓯꓹ ꓙꓳ ꓕꓲ ꓣꓳ ꓣꓳ ꓔꓯ ꓖꓳ ꓓꓵꓽ ꓡꓰ ꓠꓹ ꓟ ꓧꓪ ꓚꓳ ꓔꓬ ꓙꓳ꓿ ꓬꓰ-ꓢꓴ ꓥ꓾ ꓢꓱ ꓝꓲ ꓥ꓾ ꓕꓱ ꓟ ꓟ ꓥ꓾ ꓢ-ꓓꓯ ꓥ ꓥ꓿ ꓠꓲꓽ ꓔꓯ ꓐꓯ ꓠꓬꓲ ꓫꓵ ꓠꓲꓽ ꓢ-ꓓꓯ꓾ ꓠꓲꓽ ꓢ-ꓓꓯ ꓠꓬ ꓡꓽ ꓢꓯꓹ ꓔꓯ ꓔꓯꓹ ꓔ ꓫꓵ꓿ ꓡꓽ ꓢꓯꓹ ꓕꓱ ꓟ ꓠꓬ ꓬꓲ ꓧꓪꓸ ꓒ ꓥ ꓥ ꓢꓰꓼ ꓢꓴ ꓔꓯ ꓘꓳꓼ ꓢꓰꓼ ꓢꓴ ꓕꓱ ꓡꓱ ꓬꓰ ꓢꓴ꓿ ꓮ ꓕꓯ ꓢ-ꓓꓯ ꓠꓬ ꓦ ꓡꓱ ꓢꓴ ꓔꓯ ꓘꓳꓼ ꓢꓰꓼ ꓠꓹ ꓟ ꓧꓪ ꓚꓳ ꓔꓬ ꓣꓳ꓿ ꓧꓪꓽ ꓪ ꓕꓴ ꓕꓽ ꓠꓬ ꓧꓪꓽ ꓚꓱꓹ ꓗꓪ ꓕꓴ ꓔ꓾ ꓧꓪꓽ ꓖꓳ ꓗꓪ ꓟꓽ ꓡ ꓕꓯ ꓟꓽ ꓪ ꓜꓽ꓿ ꓮ ꓡꓲ ꓟꓲ ꓢ-ꓓꓯ ꓪ ꓕꓱ ꓟ ꓠꓲ ꓮ ꓗꓪ ꓕꓴ ꓔ ꓫꓵꓽ ꓥ꓿ ꓡꓽ ꓢꓯꓸ ꓡꓰ ꓐꓰ ꓟꓶ ꓚꓳ ꓔꓬ ꓣꓳ꓿ ꓐꓯ ꓕꓯ ꓠꓬ ꓣꓳ ꓔꓯ ꓖꓼ ꓔꓬ ꓫꓵꓽ꓾ ꓦ ꓡꓱ ꓢꓴ ꓔꓯ ꓖꓼ ꓔꓬ ꓫꓵꓽ꓾ ꓠꓴ ꓗꓪ ꓙꓬ ꓗꓪ ꓖꓼ ꓔꓬ ꓫꓵꓽ꓿ ꓬꓲ ꓪ ꓕꓱ ꓟ ꓠꓬ ꓮꓸ ꓫꓵ ꓔꓯ ꓧꓪ ꓔꓬ꓾ ꓢꓯꓼ ꓐꓽ ꓟ ꓔꓯ ꓧꓪ ꓔꓬ ꓣꓳ꓿ ꓦ ꓡꓱ ꓢꓴ ꓕꓱ ꓕꓲ ꓣꓳ ꓬꓲ ꓢꓯꓼ ꓐꓽ ꓟ ꓮꓸ ꓫꓵ ꓥ ꓐꓯ ꓟ ꓔꓯ ꓧꓪ ꓔꓬ ꓫꓵꓽ꓿ ꓧꓪ ꓟꓳꓻ ꓡꓰ ꓕꓯ ꓢꓯꓼ ꓐꓽ ꓟ ꓖꓳ ꓟ ꓗꓪ ꓐꓰ ꓬꓰ ꓡꓰ ꓬꓰ꓿ ꓠꓴ ꓔꓯ ꓣꓴ ꓟꓶ ꓡꓰ ꓥꓳ ꓡꓯ꓾ ꓬꓲ ꓪꓽ ꓕꓴ ꓟꓶ ꓡꓰ ꓥꓳ꓿ ꓖꓳ ꓡꓱ ꓠꓬꓲ ꓢ-ꓓꓯ ꓪ ꓠꓬꓲ ꓣꓱꓽ ꓔꓯ ꓖꓼ ꓔꓬ꓿ ꓖꓳ ꓡꓱ ꓠꓬꓲ ꓡꓽ ꓢꓯꓹ ꓐꓯ ꓔ ꓑꓳꓸ ꓠꓬꓲ ꓬꓰ-ꓢꓴ ꓟꓽ ꓥ꓿ ꓡꓽ ꓢꓯꓹ ꓐꓯ ꓔ ꓑꓳꓸ ꓢ-ꓓꓯ ꓟꓽ ꓥ꓿ ꓟꓸ ꓟꓲ ꓝꓲꓸ ꓗꓪ ꓬꓲ ꓐꓯ ꓘꓶꓽ ꓕꓯ ꓟ ꓬꓲ ꓟꓸ ꓟꓲ ꓕꓱ ꓕꓲ ꓝꓲꓸ ꓗꓪ ꓠꓬ ꓡꓰ ꓬꓲ ꓟꓸ ꓟꓲ ꓙꓳˍ ꓥ ꓐꓯˍ ꓟ ꓔꓯ ꓒꓶꓻ ꓜꓳꓽ ꓡꓰ ꓝꓲ ꓠ ꓗꓹ ꓥ ꓐꓯ ꓦꓲ ꓥ꓿ ꓒꓶꓻ ꓜꓳꓽ ꓡꓰ ꓕꓯ ꓬꓲ ꓟꓸ ꓟꓲ ꓶꓻ ꓜꓳꓽ ꓡꓰ꓿ ꓒꓶꓻ ꓟꓽ ꓜꓳꓽ ꓡꓰ ꓥꓳ ꓐꓯ ꓠꓬ ꓠꓱꓸ ꓐꓯꓼ ꓕꓲ ꓫꓵꓽ ꓟꓸ ꓟꓲ ꓓꓳ ꓙꓳ꓿ ꓝꓮꓲ ꓕꓲ ꓟ ꓔꓱꓹ ꓠꓬꓲ ꓥ꓾ ꓓ-ꓠꓲ-ꓡꓲ 6 ꓕꓱ 12 ꓝꓲꓸ ꓗꓪ꓾ ꓓ-ꓠꓲ-ꓡꓲ 6 ꓕꓱ 12 ꓝꓲꓸ ꓗꓪ ꓠꓬ ꓡꓽ ꓢꓯꓹ ꓐꓱ ꓗꓪ ꓡꓳ ꓗꓷ ꓣꓳ꓿ ꓮꓽ ꓟ ꓔꓯ ꓡꓳ ꓗꓷ ꓥ꓾ ꓓ-ꓠꓲ-ꓡꓲ ꓔꓯ ꓡꓽ ꓢꓯꓹ ꓐꓱ ꓡꓳ ꓗꓷ ꓣꓳ꓿ ꓬꓰ-ꓢꓴ ꓔꓬ ꓗꓪ ꓡꓳ ꓗꓷ ꓫꓵꓽ ꓥ꓾ ꓢ-ꓓꓯ ꓔꓬ ꓗꓪ ꓡꓳ ꓗꓷ ꓫꓵꓽ ꓥ꓾ ꓟꓽ ꓥ꓿ ꓮꓸ ꓫꓵ ꓔꓬ ꓗꓪ ꓥ꓾ ꓡꓽ ꓢꓯꓹ꓾ ꓡꓽ ꓢꓯꓹ ꓚꓵ ꓚꓵ ꓟ ꓡꓽ ꓢꓯꓹ ꓔꓬ ꓗꓪ ꓡꓳ ꓩꓴ ꓗꓷ ꓐꓯ ꓫꓵꓽ ꓥ꓿ ꓖꓳ ꓡꓱ ꓟꓲ ꓓ-ꓠꓲ-ꓡꓲ ꓔꓯ ꓡꓰ ꓟꓽ ꓗꓷ ꓡꓰ ꓥ꓿ ꓮꓸ ꓫꓵ ꓑꓶꓸ ꓓꓴ ꓥ꓾ ꓡꓽ ꓢꓯꓹ ꓕꓱ ꓟ ꓮꓽ ꓟ ꓔꓯ ꓠ ꓠꓹ ꓥ꓾ ꓪꓴ-ꓢ ꓔꓯ ꓠ ꓠꓹ ꓥ꓿ ꓪꓴ-ꓢ ꓡꓰ ꓡꓽ ꓢꓯꓹ ꓔꓯ ꓙꓵꓽ ꓔ ꓠꓬꓲ ꓓ-ꓠꓲ-ꓡꓲ ꓔꓯ ꓡꓰ ꓟꓽ ꓗꓷ ꓡꓰ ꓝꓲ ꓙꓳ꓿ ꓖꓳ ꓡꓱ ꓟꓲ ꓓ-ꓠꓲ-ꓡꓲ ꓔꓯ ꓔꓳꓹ ꓢꓴ ꓖꓳ ꓕꓲ ꓧꓳꓽ ꓟ ꓔꓯ ꓕꓲ ꓧꓪꓹ ꓡꓽ ꓢꓯꓹ ꓐꓱ ꓮꓽ ꓢꓳꓸ ꓕꓯ ꓓ-ꓠꓲ-ꓡꓲ ꓔꓯ ꓡꓳ ꓖꓳ ꓗꓪ ꓕꓲ ꓧꓪꓹ ꓡꓳ ꓩꓴ ꓗꓷ ꓪ ꓥ꓿ ꓡꓽ ꓢꓯꓹ ꓕꓲ ꓜꓴꓻ ꓟ ꓡꓰ ꓬꓰ ꓓꓻ ꓟꓶ ꓛꓬ ꓟꓽ ꓞꓰꓻ ꓘꓳ ꓡꓰ ꓕꓯ ꓡꓰ ꓚꓰꓹ ꓧꓽ ꓗꓷ ꓖꓳ ꓣꓳ꓿ ꓖꓳ ꓟ ꓠꓬ ꓡꓽ ꓢꓯꓹ ꓚꓵ ꓚꓵ ꓥ ꓥ꓿ ꓖꓳ ꓠꓬ ꓡꓽ ꓢꓯꓹ ꓐꓯ ꓕꓲ ꓖ ꓬꓲ ꓟꓸ ꓟꓲ ꓡꓲ ꓛꓲ ꓗꓪ ꓟ ꓡꓽ ꓢꓯꓹ ꓔꓲ ꓡꓰ ꓡꓰ ꓟꓽ ꓥ ꓐꓯ ꓫꓵꓽ ꓥ꓿ ꓕꓲ ꓧꓪꓹ ꓧꓪ ꓠꓬ ꓔꓯꓺ ꓢꓲ ꓐꓯ ꓔ ꓫꓵꓽ꓾ ꓕꓲ ꓧꓪꓹ ꓧꓪ ꓠꓬ ꓔꓱꓹ ꓔꓱꓹ ꓐꓯ ꓔ ꓫꓵꓽ꓾ ꓔꓱꓹ ꓔꓱꓹ ꓐꓯ ꓔ ꓠꓬ ꓚꓵ ꓚꓵ ꓟ ꓡꓽ ꓢꓯꓹ ꓓ-ꓠꓲ-ꓡꓲ ꓔꓯ ꓡꓳ ꓗꓷ ꓟ ꓡꓰ ꓐꓰ ꓥꓳ꓿ ꓔꓯꓺ ꓢꓲ ꓐꓯ ꓔ ꓐꓯ ꓠꓬ ꓕꓲ ꓧꓪꓹ ꓧꓪ ꓠꓬ ꓬꓰ-ꓢꓴ ꓔꓯ ꓔꓯꓺ ꓔ꓾ ꓕꓲ ꓧꓪꓹ ꓧꓪ ꓠꓬ ꓠꓲꓽ ꓡꓯꓸ ꓔꓯꓺ ꓔ ꓥ꓾ ꓢ-ꓓꓯ ꓡꓯꓸ ꓔꓯꓺ ꓔ꓿ ꓮ ꓡꓲ ꓠꓬꓲ ꓬꓲ ꓟꓸ ꓟꓲ ꓕꓱ ꓟ ꓔꓯ ꓛꓳ ꓢꓲ ꓠꓬꓲ ꓒꓶꓻ ꓠ ꓗꓹ ꓥ ꓥ꓿ ꓝꓮꓲ ꓠꓬ ꓜꓶꓻ ꓔꓯ ꓖꓼ ꓢꓲ ꓬꓲ ꓟꓸ ꓟꓲ ꓡꓶꓸ ꓙꓰ ꓟ ꓔꓯ ꓛꓳ ꓢꓲ ꓠꓬꓲ ꓒꓶꓻ ꓠ ꓗꓹ ꓥ ꓥ꓿ ꓐꓯ ꓘꓶꓽ ꓬꓲ ꓟꓸ ꓟꓲ ꓡꓶꓸ ꓙꓳ ꓔꓯ ꓐꓯ ꓫꓵꓽ ꓥ꓿ ꓐꓯ ꓘꓶꓽ ꓕꓱ ꓟ ꓬꓲ ꓟꓸ ꓟꓲ ꓟ ꓡꓶꓸ ꓑ ꓙꓰ ꓫꓵꓽ꓿ ꓠꓲꓸ ꓐꓯ ꓕꓲ ꓫꓵꓽ ꓠꓲꓸ ꓐꓯ ꓕꓲ ꓫꓵꓽ ꓪꓴꓸ ꓡꓰ ꓣꓱꓽ ꓙꓰ ꓫꓵꓽ ꓥ꓿ ꓔꓯ ꓥꓳꓽ ꓧꓪꓽ ꓒꓴ ꓧꓪꓽ ꓒꓴ ꓥꓳꓽ ꓗꓪ ꓐꓯ ꓠꓬ ꓓꓻꓳ ꓕꓱ ꓡꓱ ꓐꓯ ꓫꓵꓽ ꓥ꓿ ꓮꓽ ꓠꓱ ꓕꓽ ꓟ ꓥꓳꓽ ꓠꓬ ꓓꓻꓳ꓿ ꓓꓻꓳ ꓐꓯ ꓕꓽ ꓠꓬ ꓠꓴ ꓐꓯ ꓫꓵꓽ꓿ ꓮ ꓟꓶ ꓠꓬ ꓟꓽ ꓣꓳ ꓕꓱ ꓟ ꓠꓬ ꓞꓲ ꓣꓳ ꓢꓴ ꓐꓴ ꓠꓬ ꓓꓻꓳ ꓟꓽ ꓣꓳ ꓣꓴ ꓕꓱ ꓡꓱ ꓢꓲ ꓣꓱꓽ ꓫꓵꓽ ꓥ꓿ ꓮ ꓕꓯ ꓟꓳ ꓠꓴ ꓐꓯ ꓠꓴ ꓡꓰ ꓧꓪꓽ ꓒꓴ ꓥꓳꓽ ꓗꓪ ꓮꓽ ꓠꓱ ꓕꓽ ꓟ ꓘꓰꓻ ꓙꓰ ꓢꓲ ꓗꓪ ꓠꓬ ꓓꓲ ꓢꓲ ꓐꓯ ꓫꓵꓽ꓿ ꓓꓲ ꓐꓯ ꓕꓯ ꓠꓴ ꓐꓯ ꓫꓵꓽ꓿ ꓮ ꓟꓶ ꓗꓪ ꓠꓬ ꓣꓴ ꓕꓲ ꓕꓲ ꓗꓹ ꓬꓰ ꓫꓵꓽ꓿ ꓠꓴ ꓣꓳ ꓥꓪ ꓗꓷ ꓕꓱ ꓡꓱ ꓑ ꓙꓰ ꓫꓵꓽ ꓙꓳ ꓟꓽ ꓙꓳ꓿ ꓡꓳ ꓟꓲ ꓥꓳꓽ ꓗꓪ ꓐꓯ ꓕꓯ ꓥꓪ ꓠꓴ ꓞꓲ ꓣꓳ ꓟ ꓦꓬꓼ ꓠꓬꓲ ꓗꓪ ꓠꓬ ꓟꓸ ꓬꓲ ꓡꓰ ꓐꓯ ꓕꓯ ꓠꓬ ꓟꓽ ꓧꓹ ꓫꓵꓽ ꓡ ꓞꓳ ꓔꓯ ꓐꓯ ꓫꓵꓽ ꓥ ꓥ ꓞꓳ ꓡ ꓞꓳ ꓗꓷ ꓡ ꓟꓽ ꓙꓲ ꓢꓲ꓿ ꓮ ꓟꓶ ꓦꓬꓼ ꓠꓬꓲ ꓗꓪ ꓞꓳ ꓡꓯꓸ ꓐꓯ ꓟꓸ ꓬꓲ ꓓꓯ ꓗꓪ ꓔꓯ ꓐꓯ ꓟꓸ ꓬꓲ ꓐꓯ ꓟ ꓠꓽ ꓘꓶꓸ ꓙꓲ ꓫꓵꓽ ꓮꓽ ꓘꓶꓸ ꓬꓰ ꓫꓵꓽ ꓔꓯ ꓐꓯ ꓔꓬ ꓐ꓿ ꓐꓯ ꓘꓶꓽ ꓟ ꓠꓬ ꓕꓲ ꓘꓶꓽ ꓔꓯ ꓥ ꓫꓵꓽ꓿ ꓪꓴꓸ ꓡꓰ ꓟꓲ ꓜꓶꓻ ꓟ ꓟꓽ ꓫꓱꓸ ꓡꓯꓽ ꓘꓳ꓾ ꓬꓲ ꓟꓸ ꓟꓲꓽ ꓖꓴ ꓟꓽ ꓫꓱꓸ ꓡꓯꓽ ꓘꓳ꓿ ꓣꓳ ꓡꓲ ꓢꓴ ꓥꓳꓽ ꓗꓪ ꓐꓯ ꓕꓯ ꓮꓽ ꓠꓱ ꓕꓽ ꓞꓳ ꓟꓳꓽ ꓐꓴ ꓪꓴ-ꓢ ꓐꓯ ꓢꓲ ꓐꓯ ꓓꓴ ꓥ꓿ ꓮ ꓟꓶ ꓣꓱꓽ ꓔꓬ ꓟꓽ ꓣꓱꓽ ꓔꓬ꓿ ꓪꓴ-ꓢ ꓐꓯ ꓢꓲ ꓐꓯ ꓕꓯ ꓮ ꓟꓶ ꓠꓬ ꓡꓰ ꓐꓯ ꓔꓬ꓾ ꓪꓴ-ꓢ ꓟꓲꓽ ꓙꓬ ꓗꓪ ꓢꓲ ꓐꓯ ꓫꓵꓽ꓿ ꓮꓽ ꓠꓱ ꓕꓯ ꓠꓬ ꓪꓴ-ꓢ ꓐꓯ ꓢꓲ ꓐꓯ ꓫꓵꓽ꓿ ꓮ ꓟꓶ ꓠꓬ ꓪꓴ-ꓢ ꓟꓲꓽ ꓙꓬ ꓐꓯ ꓫꓵꓽ꓿ ꓕꓱ ꓟ ꓡꓰ ꓐꓰ ꓐꓯ ꓘꓶꓽ ꓠꓬ ꓜꓶꓻ ꓔꓯ ꓖꓼ ꓢꓲ ꓠꓬꓲ ꓬꓲ ꓟꓸ ꓟꓲꓽ ꓡꓶꓸ ꓙꓰ ꓔꓬ ꓟ ꓑꓶꓸ ꓓꓴ ꓟꓸ ꓟꓲꓽ ꓒꓶꓸ ꓕꓯ ꓡꓶꓸ ꓙꓰ ꓟ ꓔꓯ ꓖꓼ ꓠ ꓗꓹ ꓥ ꓐꓯ ꓫꓵꓽ ꓥ꓿ ꓮ ꓟꓶ ꓣꓳ ꓦꓬꓼ ꓠꓬꓲ ꓗꓪ ꓣꓳ ꓜꓶꓻ ꓦꓬꓼ ꓠꓬꓲ ꓗꓪ ꓬꓲ ꓟꓸ ꓟꓲꓽ ꓮ ꓡꓲ ꓙꓳ ꓐꓯˍ ꓟ ꓔꓯ ꓛꓳ ꓢꓲ ꓠꓬꓲ ꓒꓶꓻ ꓠ ꓗꓹ ꓥ꓾ ꓧꓪꓸ ꓛꓲ ꓠ ꓗꓹ ꓥ ꓐꓯ ꓫꓵꓽ ꓥ꓿ ꓤ ꓝꓮꓲ ꓕꓲ ꓫꓵꓽ ꓠꓬ ꓐꓯ ꓘꓶꓽ ꓫꓱꓸ ꓡꓯꓽ ꓘꓳˍ ꓟꓲ ꓬꓲ ꓟꓸ ꓟꓲꓽ ꓟꓽ ꓫꓱꓸ ꓟ ꓙꓳˍ ꓥ ꓥ꓿ ꓕꓲ ꓘꓶꓽ ꓠꓬ ꓐꓯ ꓘꓶꓽ ꓟꓽ ꓫꓱꓸˍ ꓟꓲ ꓬꓲ ꓟꓸ ꓟꓲꓽ ꓫꓱꓸˍ ꓟ ꓙꓳˍ ꓥ ꓥ꓿ ꓕꓱ ꓟ ꓔꓯˍ ꓟꓲ ꓖꓼ ꓠ ꓔ ꓥ ꓐꓯ ꓫꓵꓽ ꓥ꓿ ꓡꓲ ꓬꓲ ꓐꓯ ꓘꓶꓽ ꓠꓬ ꓟꓽ ꓫꓱꓸ ꓧꓳ꓿ ꓬꓲ ꓟꓸ ꓟꓲꓽ ꓫꓱꓸ ꓕꓲ ꓗꓪ ꓠꓬ ꓬꓲ ꓐꓯ ꓘꓶꓽ ꓟꓽ ꓫꓱꓸˍ ꓟꓲ ꓬꓲ ꓟꓸ ꓟꓲꓽ ꓟꓽ ꓫꓱꓸ ꓔ ꓥ ꓐꓯ ꓫꓵꓽ ꓥ꓿ ꓮ ꓕꓯ ꓖꓳ ꓟ ꓠꓬ ꓠꓬꓲꓽ ꓫꓵꓽ ꓒꓶꓻ ꓓꓴ ꓟꓽ ꓥ ꓫꓵꓽ꓿ ꓬꓲ ꓐꓯ ꓘꓶꓽ ꓠꓬ ꓠꓬꓲꓽ ꓫꓵꓽ ꓐꓯ ꓔ ꓟꓲ ꓬꓲ ꓟꓸ ꓟꓲꓽ ꓟ ꓠꓬ ꓕꓲ ꓫꓵꓽ ꓗ ꓡꓳ ꓫꓵꓽ꓿ ꓔꓯ ꓥꓳꓽ ꓐꓯ ꓠꓬ ꓟ-ꓕꓲ 20 ꓕꓱ 21 ꓝꓲꓸ ꓗꓪ ꓡꓰ ꓐꓯ ꓔ꓿ 20 ꓕꓱ 21 ꓝꓲꓸ ꓗꓪ ꓕꓱ ꓡꓱ ꓐꓯˍ ꓥ꓿ ꓬꓰ-ꓢꓴ ꓡꓰ ꓠꓴ ꓮꓸ ꓫꓵ ꓠꓵˍ ꓡ ꓐꓯˍ ꓕꓯ ꓠꓴ ꓗꓴꓷꓼ ꓗꓪ ꓥꓪ ꓤ ꓕꓱ ꓠꓬꓲꓽ ꓫꓵꓸ ꓔꓯ ꓠꓴ ꓡꓯꓼ ꓙ ꓕꓲ ꓛꓱꓽ ꓗꓪ ꓕꓲ ꓣꓳ꓾ ꓡꓯꓼ ꓶꓸ ꓕꓲ ꓛꓱꓽ ꓗꓪ ꓕꓲ ꓣꓳ ꓠꓬꓲꓸ ꓠꓸ ꓠꓹ ꓟ ꓙ ꓟꓳ ꓘꓶꓽ ꓖꓶ ꓡꓯ ꓕꓱ ꓡꓱ ꓐꓯˍ ꓥ꓿ ꓠꓴ ꓗꓴꓷꓼ ꓗꓪ ꓐꓯ ꓫꓵꓽ ꓥ꓿ ꓬꓰ-ꓢꓴ ꓬꓲ ꓟꓹ ꓟ ꓟ-ꓡꓲ ꓬꓲ ꓠꓬꓲ ꓟ ꓥ꓿ ꓜꓲ-ꓑꓱ-ꓓꓲ ꓬꓲ ꓤ ꓠꓬꓲꓽ ꓣꓳ ꓟ ꓬꓲ ꓟꓹ ꓟ ꓟ ꓢ-ꓡꓳ-ꓟꓲ ꓐꓯˍ ꓥ ꓥ꓿ ꓢ-ꓡꓳ-ꓟꓲ ꓖꓴ ꓠꓬ ꓬꓲ ꓤ ꓠꓬꓲꓽ ꓣꓳ ꓟ ꓧꓳꓽ ꓔꓯꓹ ꓡ ꓢꓲ ꓬ-ꓗꓴ ꓐꓰ ꓬꓳ-ꓦ ꓧꓳꓽ ꓔꓯꓹ ꓡ ꓢꓲ ꓠꓬꓲ ꓬꓰ-ꓢꓴ ꓔꓯ ꓓꓰꓽ ꓔꓬ ꓫꓵꓽ ꓥ ꓥ꓿ ꓠꓴ ꓗꓴꓷꓼ ꓔꓶ ꓡ ꓕꓯ꓾ ꓠꓴ ꓗꓴꓷꓼ ꓛꓲ ꓡ ꓕꓯ꓾ ꓥꓪ ꓤ ꓕꓱ ꓠꓬꓲꓽ ꓣꓳ ꓟ ꓠꓴ ꓗꓴꓷꓼ ꓗꓪ ꓡꓯꓼ ꓶꓸ ꓕꓲ ꓛꓱꓼ ꓕꓲ ꓣꓳ꓾ ꓡꓯꓼ ꓙ ꓕꓲ ꓛꓱꓼ ꓕꓲ ꓣꓳ ꓠꓬꓲꓸ ꓠꓸ ꓝꓲ ꓙꓲꓽ ꓪꓽ ꓣꓱꓽ ꓝꓲ ꓕꓱ ꓡꓱ ꓐꓯ ꓫꓵꓽ ꓥ꓿ ꓙꓲꓽ ꓪꓽ ꓕꓱ ꓡꓱ ꓖꓶ ꓡꓯ ꓕꓱ ꓡꓱ ꓐꓯ ꓫꓵꓽ꓿ ꓕꓱ ꓟ ꓫꓱ ꓫꓱ ꓟ-ꓘꓳ 10 ꓕꓱ 37 ꓗꓪ ꓡꓳꓸ ꓠꓬꓲ ꓥ꓿ ꓟ-ꓘꓳ 10 ꓕꓱ 37 ꓗꓪ ꓬꓲ ꓪꓽ ꓡꓰ ꓬꓲ ꓔꓯ ꓐꓬꓱꓼ ꓡꓱꓼ ꓡꓱˍ ꓟ ꓙꓵꓽ ꓠꓬꓲꓸ ꓕꓲ ꓗꓪ ꓠꓴ ꓠꓬꓲꓸ ꓠꓸ ꓡ ꓕꓯ ꓥꓪ ꓠꓴꓽ ꓔꓯ ꓠꓴ ꓡꓯꓼ ꓙ ꓕꓲ ꓛꓱꓽ ꓗꓪ ꓕꓲ ꓣꓳ꓾ ꓡꓯꓼ ꓶꓸ ꓕꓲ ꓛꓱꓽ ꓗꓪ ꓕꓲ ꓣꓳ ꓠꓬꓲꓸ ꓠꓸ ꓝꓲ ꓡꓯ ꓐꓯˍ ꓡꓳ꓿ ꓕꓱ ꓗꓪ ꓠꓬ ꓮ ꓡꓲ ꓢꓲ ꓐꓯ ꓔ꓾ ꓠꓴ ꓐꓬꓱꓼ ꓡꓱꓼ ꓡꓱˍ ꓟ ꓙꓵꓽ ꓠꓬꓲꓸ ꓕꓲ ꓕꓱ ꓡꓱ ꓐꓯˍ ꓥ꓿ ꓮꓽ ꓢꓳ ꓟ ꓠꓬ ꓠꓴ ꓗꓴꓷꓼ ꓐꓯ ꓔ ꓕꓱ ꓗꓪ ꓠꓬ ꓐꓬꓱꓼ ꓡꓱꓼ ꓡꓱˍ ꓟ ꓙꓵꓽ ꓠꓬꓲꓸ ꓕꓲ ꓗꓪ ꓕꓲ ꓛꓱꓽ ꓕꓲ ꓣꓳ ꓠꓬꓲꓸ ꓠꓸ ꓝꓲ ꓡꓯ ꓙꓳ꓿ ꓖꓳ ꓡꓱ ꓠꓬ ꓕꓲ ꓫꓬꓼ ꓔꓯ ꓐꓯ ꓔꓬ ꓫꓵꓽ ꓟ ꓥ꓿ ꓕꓲ ꓫꓬꓼ ꓔꓯ ꓐꓯ ꓔꓬ ꓫꓵꓽ꓾ ꓠꓴ ꓗꓴꓷꓼ ꓐꓯˍ ꓟ ꓐꓰ ꓐꓬꓱꓼ ꓡꓱꓼ ꓡꓱˍ ꓟ ꓙꓵꓽ ꓠꓬꓲꓸ ꓕꓲ ꓐꓯˍ ꓟ ꓠꓬ ꓕꓲ ꓫꓬꓼ ꓔꓯ ꓐꓯ ꓠꓬꓲ ꓫꓵꓽ꓿ ꓬꓰ-ꓢꓴ ꓗꓴꓷꓼ ꓗꓪ ꓟ ꓬꓰ-ꓢꓴ ꓬꓲ ꓙꓵꓽ ꓠꓬꓲꓸ ꓕꓲ ꓕꓲ ꓟ ꓔꓯ ꓐꓯ ꓔꓬ ꓫꓵꓽ꓿ ꓮ ꓠꓲ ꓬꓲ ꓐꓯ ꓘꓶꓽ ꓠꓬ ꓟꓽ ꓫꓱꓸ ꓟꓲ ꓬꓲ ꓟꓸ ꓟꓲꓽ ꓟ ꓠꓲ ꓫꓱꓸ ꓡꓯꓽ ꓘꓳ ꓫꓵꓽ ꓕꓱ ꓡꓱ ꓙꓳˍ ꓥ ꓐꓯ ꓫꓵꓽ ꓥ꓿ ꓝꓮꓲ ꓕꓲ ꓟ ꓡꓳꓸ ꓠꓬꓲ ꓥ꓿ ꓟ-ꓕꓲ 18 ꓕꓱ 9 ꓝꓲꓸ ꓗꓪ ꓕꓱ ꓡꓱ ꓐꓯˍ ꓥ꓿ ꓠꓴ ꓟꓬ ꓢꓶꓽ ꓕꓲ ꓐꓽ ꓡꓰ ꓠꓴ ꓔꓯ ꓡꓱꓸ ꓗꓷ ꓝꓲ ꓠꓬ ꓗꓳꓸ ꓩꓴ ꓗꓷ꓾ ꓗꓳꓸ ꓡꓳ ꓩꓴ ꓗꓷ꓿ ꓮ ꓡꓲꓳ ꓐꓯ ꓠꓬ ꓟꓬ ꓔꓲꓸ ꓔꓲꓸ ꓟꓴ ꓢꓯꓼ ꓟꓬ ꓗꓪ ꓓꓵꓽ ꓡꓰˍ ꓟ ꓠꓽ ꓟꓬ ꓢꓶꓽ ꓠꓬꓲꓽ ꓐꓽ ꓡꓱꓸꓼ ꓠꓳꓽ ꓞꓹ ꓢꓲ ꓛꓬꓽ ꓟꓵꓽ ꓗꓪ ꓡꓳ ꓧꓳꓽ ꓗꓷ ꓟ ꓢꓲ ꓟꓽ ꓞꓲ ꓙꓽˍ ꓡꓳ꓿ ꓕꓱ ꓡꓱ ꓐꓯˍ ꓥ꓿ ꓮ ꓡꓲ ꓬꓰ ꓐꓯˍ ꓟꓬ ꓢꓶꓽ ꓕꓲ ꓐꓽ ꓗꓪ ꓐꓰ ꓝꓴꓲ ꓬꓰ ꓓꓳ ꓡ ꓐ ꓠꓬ ꓖꓳ ꓟ ꓮ ꓡꓲ ꓬꓰ ꓗꓷ ꓐꓯˍ ꓗꓳꓸ ꓡꓳ ꓩꓴ ꓗꓷ ꓠꓴ꓿ ꓟꓬ ꓢꓶꓽ ꓠꓬꓲꓽ ꓐꓽ ꓡꓱꓸꓼ ꓙꓱ ꓢꓲ ꓛꓬꓽ ꓟꓵꓽ ꓗꓪ ꓙꓰˍ ꓟ ꓕꓯꓽ ꓢꓲ ꓠꓬ ꓠꓬꓲ ꓢꓲ ꓕꓲ ꓐꓽ ꓙꓳ ꓢ ꓡꓰ ꓗꓪ ꓙꓰ ꓠꓴ ꓟ ꓙꓰ ꓐꓯ ꓢꓯꓼ ꓟꓬ ꓗꓪ ꓓꓵꓽ ꓡꓰ ꓟ ꓕꓱ ꓡꓱ ꓐꓯˍ ꓥ꓿ ꓟꓬ ꓔꓲꓸ ꓔꓲꓸ ꓟꓴ ꓢꓯꓼ ꓟꓬ ꓗꓪ ꓓꓵꓽ ꓡꓰ ꓗꓪ ꓢꓯꓼ ꓟꓬ ꓗꓪ ꓓꓵꓽ ꓡꓰ ꓙꓳ꓿ ꓢꓯꓼ ꓟꓬ ꓗꓪ ꓓꓵꓽ ꓡꓰ ꓟ ꓟꓬꓽ ꓠꓬꓲ ꓙꓰˍ ꓥ ꓐꓯ ꓫꓵ ꓠꓬꓲ ꓢꓲ ꓕꓲ ꓐꓽ ꓙꓳ ꓢꓲ ꓢꓯꓼ ꓟꓬ ꓗꓪ ꓓꓵꓽ ꓡꓰ ꓟ ꓠꓬ ꓠꓬꓲ ꓢꓲ ꓠꓬꓲ ꓐꓽ ꓙꓳ ꓢꓲ ꓛꓬꓼ ꓟꓵˍ ꓙꓰˍ ꓟ ꓕꓯꓽ ꓢꓲ ꓙꓲ ꓥ ꓕꓱ ꓡꓱ ꓐꓯˍ ꓥ꓿ ꓟ-ꓘꓳ 9 ꓕꓱ 47 ꓗꓪ ꓡꓳꓸ ꓠꓬꓲ ꓥ꓿ ꓗꓪ ꓠꓬ ꓮꓸ ꓫꓵ ꓐꓯ ꓔ ꓢꓯꓼ ꓟꓬ ꓗꓪ ꓓꓵꓽ ꓡꓰ ꓐꓯˍ ꓟ ꓮ ꓟꓶ ꓟ-ꓘꓳ ꓗꓪ ꓠꓬ ꓮꓸ ꓫꓵ ꓗꓪ ꓮꓸ ꓫꓵ ꓐꓯˍ ꓪꓴ-ꓢ ꓗꓴꓷꓼ ꓖꓳ ꓡꓱ ꓠꓬ ꓢꓯꓼ ꓟꓬ ꓐꓯˍ ꓟ ꓐꓰ ꓢꓯꓼ ꓟꓬ ꓗꓪ ꓓꓵꓽ ꓡꓰ ꓟ ꓐꓰ ꓪꓴ-ꓢ ꓗꓴꓷꓼ ꓗꓪ ꓓꓵꓽ ꓡꓰ ꓟ ꓕꓲ ꓫꓵꓽ ꓟ ꓥ꓿ ꓕꓲ ꓫꓵꓽ ꓔꓯ ꓐꓯ ꓔꓬ ꓫꓵ꓿ ꓢꓯꓼ ꓟꓬ ꓗꓪ ꓓꓵꓽ ꓡꓰ ꓟꓲ ꓪꓴ-ꓢ ꓗꓴꓷꓼ ꓗꓪ ꓓꓵꓽ ꓡꓰ ꓫꓵ꓿ ꓪꓴ-ꓢ ꓗꓴꓷꓼ ꓗꓪ ꓓꓵꓽ ꓡꓰ ꓟ ꓟꓲ ꓢꓯꓼ ꓟꓬ ꓗꓪ ꓓꓵꓽ ꓡꓰ ꓫꓵ꓿ ꓕꓲ ꓫꓵꓽ ꓔꓯ ꓐꓯ ꓔꓬ ꓫꓵ꓿ ꓐꓯ ꓘꓶꓽ ꓠꓬ ꓠꓬꓲꓽ ꓘꓶꓽ ꓐꓯ ꓔ ꓟꓲ ꓕꓲ ꓫꓵꓽ ꓔꓯ ꓐꓯ ꓔꓬ ꓫꓵ꓿ ꓔꓯ ꓥꓳꓽ ꓐꓯ ꓠꓬ ꓪꓽ ꓘꓴ ꓐꓯˍ ꓟ ꓐꓰ ꓶꓼ ꓓꓰꓽ ꓐꓯˍ ꓟ ꓠꓬꓲꓽ ꓫꓵꓽ ꓥ꓿ ꓶꓼ ꓓꓰꓽ ꓪꓽ ꓘꓴˍ ꓥ ꓥ꓾ ꓪꓽ ꓘꓴ ꓖꓶ ꓪꓽ ꓘꓴˍ ꓥ꓾ ꓶꓼ ꓓꓰꓽˍ ꓟ ꓖꓶ ꓪꓽ ꓘꓴˍ ꓥ ꓥ꓿ ꓖꓳ ꓟ ꓡꓰ ꓐꓰ ꓗꓹ ꓥ ꓐꓯ ꓫꓵꓽ ꓥ꓿ ꓐꓯ ꓘꓶꓽ ꓕꓲ ꓘꓶꓽ ꓥ ꓟꓲ ꓬꓲ ꓟꓸ ꓟꓲ ꓟꓽ ꓫꓱꓸ ꓟ ꓙꓳˍ ꓡꓳ꓿ ꓐꓯ ꓘꓶꓽ ꓕꓲ ꓘꓶꓽ ꓥꓳ ꓖꓳ ꓡꓯ ꓟꓲ ꓬꓲ ꓟꓸ ꓟꓲ ꓟꓽ ꓫꓱꓸ ꓥ꓿ ꓥꓪꓽ ꓗꓪ ꓐꓯ ꓔꓯ ꓮ ꓡꓽ ꓢꓯꓹ ꓐꓯˍ ꓟ ꓔꓯ ꓮ ꓡ ꓫꓱꓸ ꓡ ꓥꓳ꓿ ꓐꓯ ꓘꓶꓽ ꓕꓲ ꓘꓶꓽ ꓟ ꓬꓲ ꓟꓸ ꓟꓲ ꓙꓳˍ ꓕꓯ ꓬꓲ ꓟꓸ ꓟꓲ ꓖꓳ ꓟ ꓠꓲ ꓬꓲ ꓟꓸ ꓟꓲ ꓜꓳꓽ ꓠ ꓒꓶꓻ ꓐꓯ ꓫꓵꓽ ꓥ꓿ ꓕꓱ ꓗꓪ ꓠꓯꓹ ꓮ ꓟꓶ ꓠꓲ ꓐꓯ ꓘꓶꓽ ꓕꓲ ꓘꓶꓽ ꓟ ꓖꓶ ꓬꓲ ꓟꓸ ꓟꓲ ꓟꓽ ꓫꓱꓸ ꓟ ꓙꓳˍ ꓥ ꓐꓯ ꓫꓵꓽ ꓥ꓿ ꓐꓯ ꓘꓶꓽ ꓠꓬ ꓕꓲ ꓘꓶꓽ ꓥꓳ ꓡꓯ ꓟꓲ ꓬꓲ ꓟꓸ ꓟꓲ ꓟ ꓠꓲ ꓟꓽ ꓫꓱꓸ꓿ ꓮꓽ ꓟꓬꓹ ꓫꓵꓽ ꓒꓶꓻ ꓠꓸ ꓥ ꓐꓯ ꓫꓵꓽ ꓠꓯ ꓥꓪ ꓐꓯ ꓘꓶꓽ ꓕꓲ ꓘꓶꓽ ꓟ ꓬꓲ ꓟꓸ ꓟꓲ ꓮꓽ ꓟꓬꓹ ꓫꓵꓽ ꓒꓶꓻ ꓠꓸ ꓫꓵꓽ꓿ ꓔꓯ ꓥꓳꓽ ꓐꓯ ꓥꓳ ꓐꓯ ꓠꓬ ꓢꓲꓽ ꓫꓬ ꓢꓲꓽ ꓫꓬ ꓕꓱ ꓡꓱ ꓐꓯ ꓕꓯ ꓮꓸ ꓫꓵ ꓔꓯ ꓐꓯˍ꓿ ꓢꓲꓽ ꓫꓬ ꓐꓯ ꓕꓯ ꓢꓲꓽ ꓫꓬ ꓐꓯ ꓕꓯ ꓠꓬ ꓝꓴꓲ ꓠꓷꓼ ꓟꓽ ꓠꓷꓼ꓾ ꓝꓴꓲ ꓟꓽ ꓠꓷꓼ꓾ ꓝꓴꓲ ꓟꓽ ꓙꓳ ꓕꓯ ꓢꓲꓽ ꓫꓬ ꓕꓱ ꓡꓱ ꓐꓯˍ ꓥ꓿ ꓪꓴ-ꓢ ꓢꓲꓽ ꓫꓬ ꓡꓳ ꓐꓯ ꓕꓯ ꓪꓴ-ꓢ ꓠꓬ ꓝꓴꓲ ꓟꓽ ꓙꓳ ꓐꓯˍ ꓫꓵ꓿ ꓝꓮꓲ ꓠꓬ ꓢꓲꓽ ꓫꓬ ꓐꓯ ꓕꓯ ꓬꓲ ꓟꓲꓽ ꓟꓽ ꓠꓷꓼ ꓟ ꓖꓶ ꓢꓲꓽ ꓫꓬ ꓟꓽ ꓥ꓿ ꓬꓲ ꓟꓲꓽ ꓟꓽ ꓠꓷꓼ ꓫꓬ ꓫꓬ ꓗ ꓟꓲ ꓢꓲꓽ ꓫꓬ꓿ ꓣꓳ ꓥꓳꓽ ꓗꓪ ꓠꓬ ꓕꓱ ꓡꓯꓼ ꓐꓯ ꓠꓸ ꓧꓪꓽ ꓒꓴ ꓥꓳꓽ ꓗꓪ ꓐꓯ ꓕꓯ ꓠꓬ ꓦꓳ-ꓡꓲ ꓐꓯ ꓕꓯ ꓕꓱ ꓟ ꓕꓲ ꓫꓵꓼ꓾ ꓘꓲ-ꓡꓲ ꓐꓯ ꓕꓯ ꓕꓱ ꓟ ꓕꓲ ꓫꓵꓼ ꓕꓱ ꓡꓱ ꓐꓯ ꓠꓸ ꓫꓵ꓿ ꓦꓳ-ꓡꓲ ꓐꓯ ꓥꓳ ꓐꓯ ꓠꓬ ꓪꓴ-ꓢ ꓕꓲ ꓒꓳꓹ ꓗꓪ ꓢꓲꓽ ꓫꓬ ꓟ ꓝꓴꓲ ꓟꓽ ꓙꓳ ꓙꓳ ꓢꓲꓽ ꓫꓬ ꓟ꓿ ꓘꓲ-ꓡꓲ ꓐꓯ ꓥꓳ ꓐꓯ ꓠꓬ ꓬꓲ ꓟꓲꓽ ꓟꓽ ꓠꓷꓼ ꓠꓷꓼ ꓢꓲꓽ ꓫꓬ ꓟ꓿ ꓮ ꓡꓲ ꓟꓯꓼ ꓣꓳ ꓥꓪ ꓠꓯ ꓕꓱ ꓐꓯ ꓟ ꓠ ꓢꓲꓽ ꓫꓬ꓿ ꓬꓲ ꓟꓲꓽ ꓟꓽ ꓠꓷꓼ ꓡꓰ ꓢꓲꓽ ꓫꓬ꓾ ꓝꓴꓲ ꓟꓽ ꓙꓳ ꓡꓰ ꓢꓲꓽ ꓫꓬ꓿ ꓕꓱ ꓡꓱ ꓐꓯ ꓫꓵ ꓥ꓿ ꓪꓴ-ꓢ ꓢꓲꓽ ꓫꓬ ꓟ ꓖꓳ ꓡꓱ ꓠꓬ ꓐꓯ ꓘꓶꓽ ꓠꓬ ꓢꓲꓽ ꓫꓬ ꓟ ꓕꓲ ꓘꓶꓽ ꓐꓯˍ ꓟꓲ ꓝꓴꓲ ꓟꓽ ꓙꓳ ꓫꓵꓽ ꓕꓲ ꓖꓶ ꓐꓯ ꓢꓲꓽ ꓫꓬ ꓫꓬ ꓗꓹ ꓫꓵꓽ ꓕꓲ ꓖꓶ ꓐꓯ ꓬꓲ ꓟꓸ ꓟꓲꓽ ꓟ ꓕꓱ ꓡꓱ ꓙꓰˍ ꓥ ꓐꓯ ꓫꓵꓽ ꓥ꓿ ꓙꓲ ꓫꓬ ꓟ ꓐꓯ ꓡꓰ ꓔꓱꓹ ꓠꓬꓲ ꓙꓲ ꓫꓬ ꓟ ꓐꓯˍ ꓟꓲ ꓝꓴꓲ ꓟꓽ ꓙꓳ ꓟ ꓔꓯ ꓖꓶ ꓙꓲ ꓫꓬ ꓟ ꓐꓯ ꓫꓵꓽ꓿ ꓔꓱꓹ ꓚꓵˍ ꓟ ꓔꓯ ꓖꓶ ꓙꓲ ꓫꓬ ꓟ ꓐꓯ ꓫꓵꓽ꓿ ꓛꓬ ꓖꓴ ꓟꓽ ꓙꓳ ꓗꓷ ꓙꓲ ꓫꓬ ꓟ ꓐꓯ ꓫꓵꓽ꓿ ꓢꓲꓽ ꓫꓬ ꓫꓬ ꓗꓹ ꓖꓶ ꓙꓲ ꓫꓬ ꓟ ꓐꓯ ꓫꓵꓽ꓿ ꓟꓸ ꓟꓲꓽ ꓟ ꓬꓲ ꓐꓯ ꓘꓶꓽ ꓕꓲ ꓘꓶꓽ ꓗꓷ ꓟꓸ ꓟꓲꓽ ꓟ ꓟꓯꓹ ꓫꓵꓽ ꓕꓱ ꓡꓱ ꓒꓶꓻ ꓠꓳꓸ ꓫꓵꓽ ꓙꓳˍ ꓥ ꓥ꓿ ꓮ ꓕꓯ ꓟꓶ ꓣꓳ ꓢꓲꓽ ꓫꓬ ꓕꓳ ꓶ ꓗꓪ ꓕꓲ ꓗꓹ ꓠꓬꓲ ꓢꓲꓽ ꓫꓬ ꓐꓯˍ ꓟ ꓔꓯ ꓚꓰꓸ ꓕꓱ ꓡꓱ ꓡꓰ ꓐꓯ ꓔ ꓫꓵꓽ ꓥ ꓥ꓿ ꓕꓱ ꓟ ꓧꓶꓸ ꓕꓯ ꓕꓲ ꓑꓶ ꓟ ꓗꓪ ꓠꓬ ꓚꓰꓸ ꓔ ꓟ ꓐꓯ ꓕꓯ ꓢꓲꓽ ꓫꓬ ꓟ ꓔꓯ ꓐꓯ ꓫꓵꓽ꓿ ꓕꓱ ꓗꓪ ꓐꓯ ꓓꓴ ꓟꓯꓸ ꓙꓳ ꓧꓶ ꓣꓳ ꓔꓯ ꓙꓲ ꓖꓴ ꓡꓰ ꓗꓪ ꓠꓽ ꓔ ꓡꓯ ꓥ꓿ ꓫꓬꓹ ꓠꓯꓼ ꓢꓲ ꓕꓲ ꓧꓪ ꓢꓳ ꓚ ꓡꓯ ꓥ꓿